ꓑꓸ ꓠꓬ ꓣꓳ ꓡꓲ ꓢꓴ ꓫꓵꓽ ꓦꓬꓼ ꓠꓬꓲ ꓔꓯ ꓟꓳꓸ ꓢꓷꓸ ꓙ ꓟꓳ ꓙ ꓖꓶ ꓠꓹ ꓟ ꓬꓲ ꓙꓵꓹ ꓥ ꓡꓳ꓿ ꓣꓳ ꓑꓯ ꓔꓯ ꓧꓳꓽ ꓢꓴ ꓟꓲꓽ ꓙ ꓧꓳꓽ ꓙꓬꓽ ꓡꓲ ꓪꓴꓽ ꓔꓯ ꓒꓴ ꓠꓲꓹ ꓗꓪ ꓐꓰ ꓟꓲ ꓕꓯ ꓗꓪ ꓡ ꓢꓲ ꓫꓸ ꓕꓱ ꓖꓶ ꓡ ꓠꓹ ꓟ ꓘꓴꓻ ꓥꓳ꓿ ꓣꓳ ꓮꓽ ꓙꓵ ꓢꓴ ꓡꓯꓼ ꓗꓪ ꓕꓲ ꓒꓬꓹ ꓓꓶꓽ ꓖꓶ ꓡꓯ꓿ ꓮꓽ ꓙꓵ ꓢꓴ ꓡꓲ ꓢꓴ ꓫꓵꓽ ꓦꓬꓼ ꓠꓬꓲ ꓗꓪ ꓧꓪ ꓧꓪ꓿ ꓟꓲ ꓟꓲ ꓣꓳ ꓡꓲ ꓢꓴ ꓣꓳ ꓟꓲ ꓠꓯ ꓗꓪ ꓠꓬ ꓡꓲ ꓢꓴ ꓠꓬ 15 ꓢꓯꓹ ꓟꓽ ꓞꓲ ꓖꓳ ꓡꓱ ꓔꓬ ꓡꓳ ꓐꓰ ꓠꓲ ꓖꓳ ꓡꓱ ꓢꓷ ꓪ ꓡꓳ꓿ ꓗꓽ ꓣꓳ ꓡꓲ ꓢꓴ ꓐꓴ ꓔꓬ ꓟ ꓟꓴꓽ ꓚꓲ ꓡꓲ ꓢꓴ ꓠꓽ ꓠꓲ ꓡꓲ ꓗꓴꓷꓼ ꓗꓪ ꓔꓬ ꓟ ꓥ꓿ ꓕꓱ ꓟ ꓠꓬ ꓣꓳ ꓮꓽ ꓙꓵ ꓢꓴ ꓔ ꓥꓳ꓿ ꓧꓶꓽ ꓟꓴꓽ ꓗꓪ ꓡꓳꓽ ꓟꓲꓽ ꓟꓴꓽ ꓗꓪ ꓲ-ꓓꓲ-ꓬ ꓗꓴꓷꓼ ꓗꓪ ꓝꓮꓲ ꓠꓬ ꓕꓯꓸ ꓗꓴꓷꓼ ꓗꓪ ꓔꓯ ꓗꓪ ꓔꓬ ꓢꓴ ꓮꓽ ꓙꓵ ꓠꓽ ꓠꓲ ꓟꓴꓽ ꓚꓲ ꓡꓲ ꓢꓴ ꓔꓶ ꓥ ꓡꓳ꓿ ꓖꓳ ꓡꓲ ꓗꓴꓷꓼ ꓗꓪ ꓐꓰ ꓒꓱ ꓙꓰˍ ꓟ ꓮ ꓟꓶ ꓟꓴꓽ ꓗꓴꓸ ꓓꓴ ꓓꓴ ꓗꓪ ꓛꓲ ꓪ꓿ ꓮ ꓟꓶ ꓣꓱꓽ ꓠꓽ ꓠꓲ ꓔꓯ ꓗꓪ ꓮ-ꓟꓷ-ꓣꓲ-ꓗ ꓗꓴꓷꓼ ꓗꓪ ꓛꓲ ꓡ ꓓꓴ ꓟ ꓥ ꓡꓳ꓿ ꓖꓳ ꓟ ꓑꓶꓸ ꓓꓴ ꓠꓲ ꓠꓬꓲꓸ ꓠꓬꓲ ꓔꓯ ꓗꓪ ꓣꓳ ꓔꓲ ꓦ ꓗꓴ ꓧꓪꓽˍ ꓟ ꓣꓳ ꓡꓲ ꓢꓴ ꓫꓵꓽ ꓦꓬꓼ ꓠꓬꓲ ꓡꓲ ꓢꓴ ꓠꓯ ꓫꓵ ꓠꓯ ꓓꓰ ꓕꓲ ꓟ ꓔꓯ ꓣꓳ ꓕꓱ ꓡꓱ ꓬꓲꓼ ꓪ ꓟ ꓠꓬ ꓮꓽ ꓘꓶꓸ ꓠꓲꓹ ꓒꓴ ꓗꓹ ꓛꓲ ꓓꓴ ꓠꓲꓹ ꓟ ꓢ ꓓꓴ ꓖꓳ ꓡꓱ ꓙꓳˍ ꓥ꓿ ꓟꓲ ꓟꓲ ꓕꓲ ꓟ ꓔꓯ ꓟꓳ ꓡꓲ ꓢꓴ ꓫꓵꓽ ꓦꓬꓼ ꓠꓬꓲ ꓔꓯ ꓟꓳ ꓮ ꓡꓲ ꓓꓴꓽ ꓙꓽ ꓝꓮꓲ ꓠꓬ ꓮ ꓡꓲ ꓬꓲ ꓒꓬꓱꓼ ꓡ ꓟ ꓔꓯ ꓕꓱ ꓡꓱ ꓐꓰ ꓟꓸ ꓖꓶ ꓠꓹ ꓟ ꓥ ꓡꓳ꓿ ꓣꓳ ꓡꓲ ꓢꓴ ꓫꓵꓽ ꓦꓬꓼ ꓠꓬꓲ ꓕꓲ ꓟ ꓔꓯ ꓠꓬ 2024 ꓘꓳꓼ 12 ꓦ ꓗꓪ ꓐꓰ ꓓꓴꓽ ꓙꓽ ꓖꓪꓽ ꓠꓬꓲˍ ꓟ ꓓꓴꓽ ꓙꓽ ꓖꓪꓽ ꓠꓬꓲ ꓢꓲ ꓣꓳ ꓕꓱ ꓡꓱ ꓢꓯꓼ ꓕꓴ ꓡ ꓟ ꓥ ꓡꓳ꓿ ꓕꓱ ꓡꓱ ꓢꓯꓼ ꓕꓴˍ ꓟ ꓗꓪ ꓥꓪ ꓚꓲ ꓛꓬ ꓥ ꓟꓲ ꓕꓲ ꓣꓳ ꓖꓳ ꓡꓱ ꓐꓽ ꓓꓴ ꓟ ꓥꓳ꓿ ꓖꓳ ꓗꓪ ꓐꓰ ꓝꓸ ꓢꓲ ꓠꓲ 2025 ꓘꓳꓼ 2 ꓦ ꓛꓲ ꓡ ꓕꓯ ꓕꓳ ꓶ ꓕꓲ ꓟ ꓐꓳ ꓟ ꓢꓲ ꓠꓲ ꓕꓲ ꓟ ꓠꓬ ꓮꓳ-ꓡꓯ ꓗꓪ ꓚꓰꓽ ꓔ ꓟ ꓥ ꓡꓳ꓿ ꓕꓲ ꓟ ꓠꓬ ꓡꓲ-ꓢꓴ ꓕꓯ www.lisuTimes.com ꓗꓪ ꓣꓳ ꓓꓴꓽ ꓖꓰ ꓢꓲ ꓠꓲ ꓣꓳ ꓖꓳ ꓗꓪ ꓧꓪ ꓟꓶ ꓓꓻ ꓡꓳ꓿ ꓖꓳ ꓗꓪ ꓢꓸ ꓛꓲ ꓐꓹ ꓗꓪ ꓡꓲ-ꓢꓴ ꓠꓯ ꓫꓵ ꓠꓯ ꓓꓰ ꓐꓯ ꓞꓲ ꓮꓸ ꓕꓸ ꓟ ꓘꓹ ꓩ ꓠꓬ ꓖꓳ ꓗꓪ ꓠꓬ ꓮꓽ ꓟꓬꓹ ꓖꓳ ꓡꓱ ꓓꓳ ꓡ ꓡꓳ꓿ ꓖꓳ ꓟ ꓑꓳꓸ ꓓꓴ ꓠꓲ ꓐꓯ ꓠꓲꓹ ꓫꓵ ꓓꓴ ꓟ ꓠꓽ ꓠꓲ ꓮ ꓟꓶ ꓡꓲ-ꓢꓴ ꓫꓵꓽ ꓦꓬꓼ ꓠꓬꓲ ꓕꓱ ꓟ ꓬꓰ ꓓꓴ ꓟ ꓠꓬ ꓮꓽ ꓔꓳ ꓔꓳ ꓔꓲ ꓦꓬꓼ ꓠꓬꓲ ꓦꓬꓼ ꓠꓲ ꓓꓴꓽ ꓙꓽ ꓢꓲ ꓠꓲ ꓔꓲ ꓫꓵꓽ ꓠꓽ ꓠꓬꓲ ꓫꓵꓽ ꓠꓽ ꓛꓲ ꓠꓲ ꓓꓴꓽ ꓙꓽ ꓢꓲ ꓦ ꓐ ꓕꓲ ꓟ ꓠꓬꓲ ꓟ ꓓꓴꓽ ꓙꓽ ꓢꓲ ꓠꓲ ꓬꓰ ꓟ ꓟꓽ ꓥ ꓐꓯ ꓠꓴ ꓟ ꓢꓷꓸ ꓝꓲ ꓠꓲꓹ ꓫꓵ꓿ ꓕꓱ ꓟ ꓠꓲ ꓬꓲ ꓘꓳꓼ ꓗꓹ ꓔꓯ ꓖꓳ ꓡꓱ ꓓꓴꓽ ꓙꓽ ꓖꓪ ꓠꓬꓲ ꓒꓳꓹ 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 ꓟ ꓥ ꓕꓲ ꓑꓮꓲ ꓧꓶ ꓓꓴ ꓔꓲꓸ ꓓꓴ ꓡꓲꓽ ꓕꓱ ꓡꓱ ꓓꓴꓽ ꓙꓽ ꓠꓬꓲ ꓢꓲ ꓠꓲ ꓕꓱ ꓟ ꓬꓲꓻ ꓒꓬꓱꓼ ꓡ ꓓꓴ ꓟ ꓥ ꓡꓳ꓿ ꓖꓪ ꓑꓳꓸ ꓠꓲ ꓕꓱ ꓡꓱ ꓬꓲꓻ ꓒꓬꓱꓼ ꓡ ꓠꓹ ꓟ ꓐꓱ ꓢꓯꓼ ꓪꓽ ꓖꓶ ꓢꓴ ꓐꓰ ꓢꓯꓼ ꓕꓱ ꓡꓱ ꓐꓰ ꓓꓵꓽ ꓢꓯꓼ ꓖꓶ ꓢꓴ ꓐꓹ ꓐ ꓪꓴ-ꓢ ꓣꓱꓽ ꓛꓰ ꓔꓯ ꓥ ꓟꓲ ꓮꓽ ꓘꓶꓸ ꓫꓸ ꓟꓳ ꓐꓰ ꓐꓯ ꓠꓲꓹ ꓫꓵ꓿ ꓝꓮꓲ ꓠꓬ ꓚꓳ ꓣꓱꓽ ꓖꓶ ꓡ ꓢꓴ ꓗꓳ ꓐꓳ ꓠꓬꓲ ꓐꓳ ꓗꓪ ꓟ ꓣꓳ ꓡꓰ ꓢꓴ ꓢꓷꓸ ꓒ ꓗꓴꓸ ꓒ ꓓꓻ ꓒ ꓐꓴ ꓔꓯ ꓥ ꓟꓲ ꓫꓸ ꓟꓳ ꓐꓰ ꓐꓯ ꓠꓲꓹ ꓫꓵ ꓡꓳ꓿ ꓠꓬꓲ ꓕꓳ ꓕꓲ ꓕꓳ ꓗꓪ ꓠꓬ ꓕꓱ ꓡꓱ ꓕꓲ ꓘꓳꓼ ꓟꓽ ꓞꓲ ꓖꓳ ꓡꓱ ꓓꓴꓽ ꓙꓽ ꓖꓪ ꓠꓬꓲ ꓢꓲ ꓬꓲꓻ ꓗꓸ ꓕꓯ ꓠꓬ ꓕꓱ ꓡꓱ ꓑꓮꓲ ꓕꓱ ꓟ ꓔꓯ ꓬꓰ ꓟ ꓗꓪ ꓮꓽ ꓢꓳ ꓐꓯ ꓗꓪ ꓡꓰ ꓐꓰ ꓔꓲ ꓣꓳ ꓕꓱ ꓡꓱ ꓟꓲ ꓟꓲ ꓕꓱ ꓡꓱ ꓑꓮꓲ ꓕꓱ ꓡꓱ ꓒꓬꓱꓼ ꓡ ꓟ ꓕꓱ ꓟ ꓗꓪ ꓣꓳ ꓚꓳ ꓣꓱꓽ ꓖꓶ ꓢꓴ ꓮꓽ ꓟꓬꓹ ꓠꓬ ꓕꓱ ꓟ ꓗꓪ ꓟꓲ ꓮ ꓔꓯ ꓕꓱ ꓡꓱ ꓐꓯ ꓠꓲꓹ ꓫꓵ ꓡꓳ꓿ ꓣꓳ ꓔꓯ ꓗꓪ ꓟꓸ ꓒ ꓓꓽ ꓟ ꓟꓸ ꓒ ꓬꓲꓻ ꓓꓰ ꓝꓮꓲ ꓠꓬ ꓟꓸ ꓒ ꓙꓽ ꓗꓳ ꓐꓴ ꓝꓮꓲ ꓠꓬ ꓟꓸ ꓟ ꓢꓲ ꓓꓰ ꓐꓴ ꓝꓮꓲ ꓠꓬ ꓟꓸ ꓒ ꓓꓻ ꓔ ꓡ ꓪꓴꓽ ꓐꓴ ꓐꓰ ꓔꓯ ꓗꓪ ꓚꓳ ꓒꓯꓹ ꓚꓳ ꓟ ꓐꓴ ꓐꓰ ꓮꓽ ꓘꓶꓸ ꓕꓱ ꓡꓱ ꓐꓰ ꓗꓳꓸ ꓔ ꓐꓳ ꓥ ꓟꓲ ꓕꓱ ꓡꓱ ꓚꓳ ꓣꓱꓽ ꓖꓶ ꓢꓲ ꓠꓲ ꓟꓲ ꓟꓲ ꓣꓳ ꓕꓱ ꓡꓱ ꓑꓮꓲ ꓗꓪ ꓕꓱ ꓡꓱ ꓬꓰ ꓪ ꓓꓴ ꓟ ꓥ ꓡꓳ꓿ ꓖꓳ ꓟ ꓑꓳꓸ ꓓꓴ ꓠꓲ ꓡꓲ-ꓢꓴ ꓫꓵꓽ ꓦꓬꓼ ꓠꓬꓲ ꓕꓱ ꓟ ꓔꓯ ꓮ ꓡꓲ ꓓꓴꓽ ꓙꓽ ꓢꓲ ꓮ ꓡꓲ ꓬꓰ ꓗꓳꓸ ꓡ ꓟ ꓐꓯ ꓓꓴ ꓟ ꓔꓯ ꓕꓱ ꓟ ꓔꓯ ꓓꓴꓽ ꓙꓽ ꓠꓬꓲ ꓕꓽ ꓠꓯ ꓞꓳ ꓙꓽ ꓟ ꓠꓬꓲꓽ ꓫꓵꓽ ꓡꓰ ꓠꓬ ꓣꓳ ꓐꓯ ꓓꓴꓽ ꓙꓽ ꓚꓱꓹ ꓟ ꓠꓬꓲꓽ ꓫꓵꓽ ꓖꓳ ꓡꓱ ꓙꓳ ꓐ꓿ ꓕꓲ ꓫꓵꓽ ꓠꓽ ꓠꓲ ꓮꓲ-ꓓꓲ-ꓬ-ꓡꓲ ꓐꓯ ꓐꓯ꓿ ꓮꓲ-ꓓꓲ-ꓬ ꓟ ꓮꓽ ꓘꓶꓸ ꓕꓱ ꓡꓱ ꓮꓽ ꓘꓶꓸ ꓙꓵꓽ ꓫꓵꓽ ꓠꓯ ꓟ ꓥ꓿ ꓮꓲ-ꓓꓲ-ꓬ ꓟ ꓓꓴꓽ ꓙꓽ ꓢꓲ ꓠꓬ ꓮꓽ ꓘꓶꓸ ꓡꓰ ꓓꓴꓽ ꓙꓽ ꓗꓴꓸ ꓟ ꓞꓳ ꓫꓵꓽ ꓕꓲ ꓫꓵꓽ ꓖꓳ ꓡꓱ ꓠꓬꓲ ꓐꓷ ꓐꓯ ꓠꓴ ꓟ ꓣꓳ ꓕꓳ ꓗꓪ ꓥ ꓟꓲ ꓖꓳ ꓡꓱ ꓕꓳ ꓐꓳ ꓢꓴ ꓗꓪ ꓐꓰ ꓖꓳ ꓡꓱ ꓐꓯ ꓐꓷ꓿ ꓠꓬꓲ ꓫꓵꓽ ꓕꓲ ꓫꓵꓽ ꓠꓽ ꓠꓲ ꓣꓲ-ꓬ-ꓡꓲ ꓔꓯ ꓓꓴꓽ ꓙꓽ ꓢꓴ ꓟ ꓥ꓿ ꓖꓳ ꓟ ꓑꓳꓸ ꓓꓴ ꓠꓲ ꓕꓲ ꓜꓴ ꓣꓲ-ꓬ-ꓡꓲ ꓔꓯ ꓓꓴꓽ ꓙꓽ ꓢꓴ ꓟ ꓠꓲ ꓚꓵ ꓚꓵ ꓒꓬꓱꓼ ꓡ ꓟ ꓔꓯ ꓓꓴꓽ ꓙꓽ ꓪꓴ ꓫꓵꓽ꓿ ꓚꓵ ꓚꓵ ꓒꓬꓱꓼ ꓡ ꓓꓯ ꓒꓬꓱꓼ ꓡ ꓟꓽ ꓓ ꓐꓯ ꓠꓴ ꓟ ꓔꓯ ꓓꓴꓽ ꓙꓽ ꓠꓬꓲˍ ꓟ ꓞꓳ ꓫꓵꓽ ꓕꓲ ꓫꓵꓽ ꓖꓳ ꓫꓵꓽ ꓕꓲ ꓫꓵꓽ ꓠꓬꓹ ꓐꓴˍ ꓐꓯ ꓠꓴ ꓟ ꓠꓯꓸ ꓥꓪ ꓑꓳꓸ ꓓꓴ ꓮ ꓠꓬꓲ ꓫꓵꓽ ꓠꓬ ꓠꓬꓲ ꓫꓵꓽ ꓮ ꓕꓽ ꓣꓳ ꓬꓲ ꓐꓶꓹ ꓜꓽ ꓜꓲꓼ ꓠ ꓐꓯ ꓥꓳ ꓐꓯ ꓠꓲ ꓣꓳ ꓠ ꓥ ꓬꓲ ꓡꓳꓹ ꓗꓸ ꓗꓪ ꓖꓶ ꓠꓲ ꓠ ꓥ ꓬꓲ ꓟ ꓠꓬꓲ ꓫꓵꓽ ꓕꓲ ꓟ ꓓꓰ ꓙꓳ ꓫꓵꓽ ꓕꓲ ꓐꓱ ꓟ ꓠꓲ ꓮꓲ-ꓓꓲ-ꓬ ꓟ ꓗꓷ ꓙꓲ ꓮꓲ-ꓓꓲ-ꓬ ꓟ ꓬꓲ ꓔꓯ ꓟ ꓕꓱ ꓡꓱ ꓟꓴꓽ ꓗꓴꓸ ꓕꓱ ꓡꓱ ꓢ ꓞꓲꓼ ꓓꓴꓽ ꓙꓽ ꓖꓰ ꓢꓲ ꓠꓲ ꓮꓽ ꓙꓵ ꓥ ꓟꓲ ꓘꓳ ꓣꓴ ꓐ ꓡꓳ ꓫꓵꓽ ꓕꓲ ꓫꓵꓽ ꓕꓲ ꓐꓱ ꓟ ꓠꓲ ꓕꓲ ꓖꓯ ꓣꓲ-ꓡꓲ-ꓢ ꓟ ꓔꓯ ꓒꓬꓱꓼ ꓡ ꓓꓻ ꓓꓴ ꓟ ꓔꓯ ꓓꓴꓽ ꓙꓳ ꓫꓵꓽ ꓖꓳ ꓡꓯꓼ ꓓꓰꓽ ꓠꓬ ꓙꓳ꓿ ꓖꓳ ꓟ ꓑꓳꓸ ꓓꓴ ꓟꓲꓸ ꓟꓲ ꓣꓳ ꓡꓲ ꓢꓴ ꓫꓵꓽ ꓦꓬꓼ ꓠꓬꓲ ꓕꓱ ꓟ ꓒꓬꓱꓼ ꓡ ꓓꓴ ꓠꓽ ꓠꓲ ꓖꓳ ꓠꓬꓲ ꓟ ꓟ ꓔꓯ ꓑꓸ ꓪꓴꓸ ꓢꓲ ꓠꓲ ꓟꓽ ꓥ ꓓꓴꓽ ꓙꓽ ꓦꓳ ꓫꓵꓽ ꓥ ꓐꓯ ꓓꓴ ꓟ ꓔꓯ ꓟꓽ ꓥ꓿ ꓕꓲ ꓟ ꓗꓪ ꓓꓴꓽ ꓙꓽ ꓚꓲ ꓬꓰ ꓟ ꓟꓽ ꓥ꓿ ꓠꓬꓲ ꓟ ꓕꓽ ꓡꓰ ꓗꓪ ꓓꓴꓽ ꓙꓽ ꓢꓲ ꓠꓲ ꓕꓱ ꓟ ꓬꓲ ꓒꓬꓱꓼ ꓡ ꓓꓴ ꓟ ꓥ ꓡꓳ꓿ ꓥꓪ ꓑꓳꓸ ꓔꓯ ꓗꓪ the person equal to ꓡꓲ ꓢꓴ ꓒꓲ-ꓡꓳ-ꓢꓳ-ꓒꓲ ꓐꓯ ꓢꓲ ꓠꓲ ꓖꓳ ꓡꓱ ꓖꓶ ꓦ ꓥ ꓐꓯ ꓓꓴ ꓟ ꓠꓯꓸ ꓟꓽ ꓥ꓿ ꓥꓪ ꓑꓳꓸ ꓓꓴ ꓠꓲ ꓔꓯ ꓗꓪ ꓕꓲ ꓠꓽ ꓠꓲ ꓣꓳ ꓡꓲ ꓢꓴ ꓫꓵꓽ ꓦꓬꓼ ꓠꓬꓲ ꓟꓽ ꓙꓳ ꓟꓽ ꓓ ꓟ ꓠꓬꓲ ꓡꓲ ꓢꓴ ꓫꓵꓽ ꓦꓬꓼ ꓠꓬꓲ ꓦ ꓐꓱꓽ ꓓꓽ ꓟ ꓢ ꓣꓳ ꓡꓲ ꓢꓴ ꓠꓯ ꓫꓵ ꓠꓯ ꓓꓯ ꓡꓲ ꓢꓴ ꓫꓵꓽ ꓦꓬꓼ ꓠꓬꓲ ꓑꓮꓲ ꓙꓽ ꓖꓶ ꓢꓴ ꓟꓽ ꓢꓷꓸ ꓟꓽ ꓓ ꓟ ꓕꓲ ꓮ ꓡꓲ ꓓꓴꓽ ꓙꓽ ꓮ ꓡꓲ ꓬꓰ ꓠꓹ ꓟ ꓠꓬꓲ ꓣꓳ ꓕꓳ ꓣꓳ ꓟꓬꓱ ꓓꓳꓽ ꓐꓯ ꓢꓲ ꓠꓲ ꓖꓳ ꓡꓱ ꓟꓲ ꓟꓲ ꓓꓴ ꓓꓴ ꓮ ꓖꓳ ꓡꓱ ꓐꓯ ꓓꓳ ꓥꓳ꓿ ꓡꓲ ꓢꓴ ꓫꓵꓽ ꓦꓬꓼ ꓠꓬꓲ ꓟꓽ ꓙꓳ ꓟꓽ ꓓ ꓟ ꓐꓯ ꓓꓴ ꓟ ꓠꓲ ꓮꓽ ꓙꓵ ꓢꓴ ꓠꓬ ꓕꓱ ꓟ ꓓꓴꓽ ꓙꓽ ꓠꓴ ꓟ ꓥꓳ ꓟꓽ ꓥ꓿ ꓞꓳ ꓟꓳꓽ ꓐꓴ ꓥ ꓟꓲ ꓕꓱ ꓟ ꓔꓯ ꓮꓽ ꓟꓯꓹ ꓕꓱ ꓡꓱ ꓓꓴꓽ ꓙꓽ ꓡꓳ꓿ ꓟꓽ ꓙꓳ ꓟꓽ ꓓ ꓙꓳ ꓠ ꓔ ꓥ꓿ ꓮ ꓡꓲ ꓥ ꓐꓯ ꓕꓽ ꓠꓲ ꓣꓳ ꓞꓳ ꓫꓵꓽ ꓥ ꓔ ꓐꓳ ꓗꓪ ꓛꓳꓽ ꓠꓬꓲ ꓕꓽ ꓠꓲ ꓬꓲ ꓫꓵꓽ ꓦꓬꓼ ꓠꓬꓲ ꓣꓳ ꓡꓰ ꓙꓳ ꓫꓵꓽ ꓥ꓿ ꓖꓳ ꓡꓱ ꓥ ꓟꓲ ꓣꓳ ꓡꓲ ꓢꓴ ꓫꓵꓽ ꓠꓽ ꓠꓲ ꓕꓱ ꓮ ꓟꓶ ꓕꓳ ꓶ ꓟ ꓡꓰ ꓠꓲ ꓕꓲ ꓦ ꓗꓴ ꓘꓳꓼ ꓛꓲ ꓖꓳ ꓡꓱ ꓐꓲ ꓬꓰ ꓡꓰ ꓠꓲ ꓣꓳ ꓦꓬꓼ ꓠꓬꓲ ꓕꓲ ꓫꓵꓽ ꓦꓬꓼ ꓠꓬꓲ ꓗꓸ ꓔꓶ ꓢꓲ ꓠꓲ ꓖꓳ ꓡꓱ ꓟꓽ ꓬꓰ ꓔ꓿ ꓖꓳ ꓟ ꓑꓳꓸ ꓓꓴ ꓠꓲ ꓙꓳ ꓠ ꓔ ꓥ ꓐꓯ ꓓꓴ ꓟ ꓠꓲ ꓮꓽ ꓘꓶꓸ ꓓꓴꓽ ꓙꓽˍ ꓟ ꓣꓳ ꓓꓲ-ꓤ-ꓬ ꓟꓬꓱ ꓠꓲꓹ ꓛꓬ ꓕꓲ ꓟ ꓥ ꓣꓳ ꓙꓽ ꓟꓶ ꓔ ꓟ ꓖꓳ ꓡꓱ ꓥ ꓡ ꓐꓯ ꓟꓲ ꓕꓱ ꓟ ꓔꓯ ꓣꓳ ꓟꓽ ꓬꓰ ꓒꓬꓱꓼ ꓡ꓿ ꓖꓳ ꓡꓱ ꓥ ꓟꓲ ꓟꓲ ꓣꓳ ꓔꓯ ꓗꓪ ꓠꓬ ꓣꓳ ꓕꓱ ꓟ ꓔꓯ ꓓꓴꓽ ꓙꓽ ꓢꓲ ꓠꓲ ꓙꓳ ꓠ ꓔ ꓥ ꓐꓰ ꓓꓴꓽ ꓙꓽ ꓢꓲ ꓣꓳ ꓔꓯ ꓡꓰ ꓐꓰ ꓬꓰ ꓓꓴ ꓟ ꓥꓳ꓿ ꓪꓽ ꓑꓳꓸ ꓓꓴ ꓮꓽ ꓑ ꓘꓶꓸ ꓗꓹ ꓛꓲ ꓠꓽ ꓐꓯ ꓟꓸ ꓓꓴ ꓥ ꓠꓴ ꓪꓽ ꓘꓶꓸ ꓠꓴ ꓪꓽ ꓜꓲ ꓔꓯ ꓛꓳꓽ ꓢ ꓠꓬꓲ ꓤ ꓔꓯ ꓕꓲ ꓐꓱ ꓟ ꓠꓬ ꓮꓽ ꓘꓶꓸ ꓟꓽ ꓥ ꓢꓯꓸ ꓪꓰꓽ ꓢ ꓔ ꓪꓳ ꓡꓰ ꓔ ꓕꓲ ꓐꓱ ꓟ ꓠꓬ ꓮ ꓔꓯ ꓟꓶ ꓗꓷ ꓟꓶ ꓕꓳ ꓬꓰ ꓫꓬ ꓟꓽ ꓥ꓿ ꓮ ꓑꓳꓸ ꓓꓴ ꓮꓽ ꓘꓶꓸ ꓢꓯꓸ ꓪꓰꓽ ꓢ ꓔ ꓕꓲ ꓟ ꓙꓳˍ ꓥ ꓐꓯ ꓓꓴ ꓟ ꓠꓬ ꓥꓳ ꓡꓯ꓿ ꓕꓱ ꓡꓲ-ꓢꓴ ꓢꓲꓽ ꓦꓬꓼ ꓠꓬꓲ ꓦ ꓐꓱꓽ ꓓꓽ ꓟ ꓥ꓿ ꓕꓱ ꓟ ꓣꓳ ꓬꓰ ꓠꓹ ꓟ ꓮꓽ ꓔꓳ ꓬꓰ ꓠꓬꓲ ꓫꓵꓽ ꓟꓽ ꓥ꓿ ꓣꓳ ꓔꓯ ꓦ ꓐꓱꓽ ꓕꓯ ꓟ ꓙꓳˍ ꓐꓯ ꓪꓲ-ꓫꓲ ꓥꓪ ꓑꓳꓸ ꓓꓳ ꓗꓪ ꓐ ꓠꓹ ꓟ ꓖꓶ ꓪꓲ-ꓫꓲ ꓖꓳ ꓟ ꓙꓳˍ ꓥ꓿ ꓕꓱ ꓟ ꓠꓬ ꓕꓲ ꓠꓬꓲ ꓮꓸ ꓫꓵ ꓥ ꓐꓯ ꓕꓽ ꓡꓲ ꓒꓲꓼ ꓢꓯꓸ ꓔꓬ ꓟ꓾ ꓡꓲ ꓒꓲꓼ ꓢꓯꓸ ꓔꓬ ꓟ ꓐꓯ ꓓꓴ ꓟ ꓠꓲ ꓮꓲ-ꓓꓯ-ꓔꓲ-ꓔꓲ ꓣꓳ ꓚ ꓙꓳˍ ꓟ ꓣꓳ ꓶ ꓕꓱ ꓟ ꓔꓯ ꓢꓯꓸ ꓔꓬ ꓝꓲ ꓠꓹ ꓟ ꓕꓱ ꓟ ꓠꓬ ꓮꓽ ꓘꓶꓸ ꓣꓳ ꓚꓬ ꓥ꓿ ꓣꓳ ꓕꓱ ꓟ ꓔꓯ ꓣꓳ ꓕꓲ ꓔꓲ ꓟꓽ ꓗꓴꓸ ꓕꓽ ꓠꓲ ꓣꓳ ꓫꓵꓻ ꓡꓲ ꓒꓲꓼ ꓟ ꓫꓵꓻ ꓕꓽ ꓠꓬ ꓕꓱ ꓟ ꓟꓶꓽ ꓬꓰ ꓥꓳ꓿ ꓖꓳ ꓑꓳꓸ ꓓꓴ ꓣꓳ ꓡꓲ ꓒꓲꓼ ꓔꓯ ꓣꓳ ꓢꓯꓸ ꓔꓬ ꓝꓲ ꓡꓯ ꓐꓯ ꓠꓴ ꓟ ꓠꓬꓲ ꓟ ꓕꓲ ꓟ ꓠꓽ ꓠꓲ ꓠꓲꓹ ꓥꓳ ꓬꓲꓻ ꓙ ꓡꓯꓽ ꓘꓳ ꓔꓬ ꓟ ꓣꓳ ꓔꓲ ꓣꓳ ꓛꓳ ꓔꓲ ꓣꓳ ꓙꓲˍ ꓟ ꓕꓲ ꓒꓳꓹ ꓗꓪ ꓬꓰˍ ꓟ ꓗꓪ ꓠꓲ ꓬꓲꓻ ꓙ ꓡꓯꓽ ꓘꓳ ꓠꓲꓹ ꓥꓳ ꓙ ꓡꓯꓽ ꓘꓳ ꓢ ꓫꓵꓽ ꓕꓲ ꓫꓵꓽ ꓠꓽ ꓠꓲ ꓪꓴꓽ ꓟꓴ ꓡ ꓚꓱꓹ ꓗꓪ ꓢꓯꓼ ꓖꓶ ꓡꓯꓽ ꓘꓳ ꓔꓬ ꓟ ꓡꓲ ꓢꓴ ꓲ-ꓒ-ꓪ-ꓟꓯꓼ ꓐꓯ ꓠꓴ ꓟ꓿ ꓖꓳ ꓟ ꓑꓳꓸ ꓓꓴ ꓠꓲ ꓡꓲ ꓢꓴ ꓪꓰ ꓮꓲ-ꓓꓯ-ꓔꓲ-ꓔꓲ꓾ ꓢꓳ-ꓡꓲ-ꓓ-ꓣ-ꓔꓲ ꓮꓽ ꓲ-ꓒ-ꓪ-ꓟꓯꓼ ꓐꓯ ꓝꓲ ꓖꓳ ꓡꓱ ꓪꓲ-ꓫꓲ ꓟ ꓣꓱꓽ ꓔꓯ ꓦ ꓐꓱꓽ ꓟ ꓠꓲ ꓕꓲ ꓢ ꓟ ꓟ ꓦ ꓐꓱꓽ ꓓꓽ ꓟ ꓢ ꓟ ꓕꓱ ꓡꓱ ꓗꓷ ꓪꓴꓸ ꓫꓵꓽ ꓥ ꓐꓯ ꓠꓴ ꓟ ꓓꓽ ꓪꓴꓸ ꓕꓱ ꓡꓱ ꓐꓯ ꓟꓸ ꓖꓶ ꓠꓲꓹ ꓫꓵˍ ꓡꓳ꓿ ꓖꓳ ꓟ ꓗꓪ ꓐꓰ ꓝꓸ ꓢꓲ ꓠꓲ ꓣꓳ ꓮꓽ ꓢꓳ ꓣꓳ ꓵ ꓗꓷ ꓟ ꓦ ꓐꓱꓽ ꓙꓳˍ ꓪ ꓡꓰ ꓐꓰ ꓣꓳ ꓪꓴꓽ ꓘꓶꓽ ꓥ ꓟꓲ ꓖꓳ ꓡꓱ ꓙꓳˍ ꓥ꓿ ꓪꓴꓽ ꓘꓶꓽ ꓟ ꓶ ꓕꓱ ꓗꓪ ꓣꓳ ꓠꓲꓹ ꓟ ꓗꓪ ꓐꓰ ꓮꓽ ꓢꓳ ꓣꓳ ꓵ ꓠꓴ ꓟ ꓮꓽ ꓔꓳ ꓵ ꓪ ꓥ꓿ ꓣꓳ ꓠꓲꓹ ꓟ ꓗꓪ ꓐꓰ ꓢꓴ ꓔꓴ ꓡ ꓢꓲ ꓠꓲ ꓕꓱ ꓡꓱ ꓬꓰ ꓓꓴ ꓥꓳ꓾ ꓕꓱ ꓡꓱ ꓢꓯꓼ ꓕꓴ ꓓꓴ ꓥꓳ ꓐꓯ ꓠꓴ ꓟ ꓕꓲ ꓠꓽ ꓠꓲ ꓣꓳ ꓡꓲ ꓢꓴ ꓥꓳꓽ ꓫꓵꓽˍ ꓐꓰ ꓣꓳ ꓙꓳ ꓣꓳ ꓡꓰ ꓒꓲꓼ ꓔꓯ ꓠꓲꓹ ꓠꓴ ꓫ ꓒꓴꓽ ꓓꓴ ꓥꓳ ꓐꓯ ꓠꓴ ꓟ ꓣꓳ ꓡꓳ ꓒꓲꓼ ꓔꓯ ꓣꓳ ꓫ ꓒꓴꓽ ꓓꓴ ꓥꓳ ꓐꓯ ꓠꓴ ꓟ ꓟ ꓥ꓿ ꓮꓽ-ꓓꓯ-ꓓꓯ-ꓓꓲ ꓠꓬꓲ ꓡꓲ ꓢꓴ ꓠꓬꓲꓽ ꓡꓲ ꓢꓴ ꓟꓽ ꓙꓳ ꓠꓲꓹ ꓥꓳ ꓬꓲꓻ ꓙ ꓡꓯꓽ ꓘꓳ ꓓꓴ ꓥꓳ꓿ ꓢ ꓠꓴ ꓠꓲꓹ ꓙꓽ ꓗꓴꓸ ꓠꓲꓹ ꓪꓴꓽ ꓟꓴ ꓡ ꓚꓱꓹ ꓗꓪ ꓢꓯꓼ ꓕꓴ ꓓꓴ ꓥꓳ ꓐꓯ ꓢꓲ ꓠꓲ ꓪꓴꓽ ꓘꓶꓽ ꓕꓲ ꓟ ꓠꓽ ꓠꓲ ꓢ ꓟ ꓟ ꓥ꓿ ꓖꓳ ꓡꓱ ꓙꓳ ꓫꓵꓽ ꓥ꓿ ꓖꓪ ꓑꓳꓸ ꓓꓴ ꓠꓲ ꓣꓳ ꓡꓲ ꓢꓴ ꓫꓵꓽ ꓦꓬꓼ ꓠꓬꓲ ꓬꓰˍ ꓟ ꓥ ꓔ ꓑꓳꓸ ꓗꓪ ꓠꓲ ꓕꓲ ꓪꓴꓽ ꓘꓶꓽ ꓕꓲ ꓟ ꓣꓳ ꓐꓯ ꓵ ꓢꓲ ꓠꓲ ꓣꓳ ꓖꓶ ꓡꓰ ꓬꓲꓻ ꓠꓬꓲ ꓫꓵꓽ ꓥ ꓐꓯ ꓠꓴ ꓟ ꓕꓱ ꓡꓱ ꓓꓴ ꓓꓴ ꓐꓯ ꓠꓲꓹ ꓫꓵˍ ꓡꓳ꓿ ꓝꓮꓲ ꓕꓲ ꓟ ꓠꓽ ꓠꓲ ꓣꓳ ꓑꓮꓲ ꓗꓪ ꓣꓱꓽ ꓠꓹ ꓟ ꓒꓯꓼ꓾ ꓑꓮꓲ ꓗꓪ ꓣꓱꓽ ꓠꓹ ꓟ ꓒꓯꓼ ꓠꓽ ꓠꓲ ꓮꓽ ꓟꓬꓹ ꓖꓳ ꓡꓱ ꓖꓪ ꓙꓱ ꓖꓪ ꓟꓶ ꓗꓷ꓿ ꓬꓲ ꓟꓶꓽ ꓗꓪ ꓖꓪ ꓙꓱˍ ꓟ ꓠꓬ 12 ꓦ ꓟ 20 ꓠꓬꓲ ꓗꓪ ꓐꓰ 29 ꓠꓬꓲ ꓗꓪ ꓣꓳ ꓞꓳ ꓡꓱ ꓜꓽ ꓐꓴ ꓞꓳ ꓡꓱ ꓜꓴ ꓐꓴ ꓝꓮꓲ ꓠꓬ ꓠꓲꓹ ꓡꓱ ꓢꓴ ꓐꓴ ꓗꓴꓷꓼ ꓥꓪꓽ ꓗꓴꓷꓼ ꓗꓪ ꓙꓳ ꓠꓲ ꓔ ꓢꓲ ꓠꓲ ꓖꓪ ꓙꓱ ꓔ ꓠꓴ ꓟ ꓖꓪ ꓙꓱ ꓧꓳꓹ ꓡꓯꓽ ꓟ ꓕꓲ ꓟ ꓥꓳ꓿ ꓖꓳ ꓡꓱ ꓥ ꓟꓲ ꓕꓲ ꓟ ꓠꓽ ꓠꓲ ꓣꓳ ꓡꓴꓽ ꓟꓲꓽ ꓟꓴꓽ ꓐꓱ ꓶ ꓓꓰꓽ ꓟꓽ ꓥ꓾ ꓕꓯ ꓗꓴꓷꓼ ꓢꓴ ꓐꓱ ꓶ ꓓꓰꓽ ꓖꓶ ꓟꓽ ꓥ꓾ ꓧꓶꓽ ꓟꓴꓽ ꓗꓪ ꓠꓬꓽ ꓢꓴ ꓐꓱ ꓶ ꓓꓰꓽ ꓟꓽ ꓥ꓿ ꓕꓲ ꓟ ꓠꓬ ꓟꓴꓽ ꓗꓴꓹ ꓓꓴ ꓓꓴ ꓗꓪ ꓔꓬ ꓟ ꓒꓯꓼ ꓡꓲ-ꓢꓴ ꓫꓵꓽ ꓦꓬꓼ ꓠꓬꓲ ꓗꓪ ꓬꓰˍ ꓕꓯ ꓕꓲ ꓟ ꓣꓱꓽ ꓠꓹ ꓟ ꓐꓯ ꓢꓲ ꓠꓲ ꓕꓱ ꓡꓱ ꓒꓯꓼ ꓟ ꓕꓲ ꓟ ꓖꓳ ꓡꓱ ꓬꓰ ꓔ ꓕꓲ ꓟ ꓥ ꓪ꓿ ꓖꓳ ꓟ ꓗꓪ ꓣꓳ ꓒꓯꓼ ꓗꓪ ꓜꓸ ꓔ ꓟ ꓚꓵ ꓠꓲꓹ ꓛꓵꓼ ꓟ ꓟꓽ ꓥ꓾ ꓠꓲꓹ ꓛꓵꓼ ꓟ ꓠꓽ ꓟ ꓠꓲ ꓣꓳ ꓢꓲ ꓡꓲ ꓟ ꓔꓯ ꓖꓳ ꓡꓱ ꓖꓴ ꓔ ꓠꓹ ꓟ ꓥ ꓡꓳ꓿ ꓢꓲꓽ ꓢꓲ ꓠꓲꓹ ꓠꓲꓹ ꓟ ꓠꓬ ꓑꓶꓸˍ ꓟ ꓗꓳ ꓟ ꓜꓲ ꓓꓽ ꓟ ꓠꓽ ꓠꓲ ꓡꓲ-ꓢꓴ ꓮꓽ ꓙꓵ ꓕꓲ ꓧꓶꓹ ꓕꓲ ꓚ ꓥ ꓐꓯ ꓠꓴ ꓟ ꓔꓯ ꓖꓳ ꓡꓱ ꓬꓲ ꓔꓯ ꓥꓳꓽ ꓥ ꓡꓳ꓿ ꓝꓮꓲ ꓡꓲ-ꓢꓴ ꓛꓬꓹ ꓕꓲ ꓗꓸ ꓟ ꓠꓽ ꓠꓲ ꓡꓲ-ꓢꓴ ꓗꓸ ꓟꓲꓽ ꓡꓲꓽ ꓒꓰꓼ ꓮꓽ ꓙꓵ ꓟ ꓬꓲ ꓛꓲ ꓔꓯ ꓣꓳ ꓔꓯ ꓟ ꓬꓲ ꓐꓱꓽ ꓥ ꓡꓳ꓿ ꓖꓳ ꓑꓳꓸ ꓓꓴ ꓕꓱ ꓟ ꓔꓯ ꓣꓳ ꓝꓸ ꓩꓴ ꓢꓲ ꓠꓲ ꓐꓯ ꓕꓽ ꓠꓲ ꓡꓲ-ꓢꓴ ꓠꓬ ꓢꓲ ꓡꓲ ꓟ ꓔꓯ ꓠꓲꓹ ꓠꓴ ꓢꓴ ꓑꓶꓸ ꓢꓴ ꓕꓲ ꓧꓶꓹ ꓕꓲ ꓚ ꓙꓳ ꓢꓴˍ ꓐꓰ ꓡꓲꓽ ꓒꓰꓼ ꓗꓸ ꓟꓲꓽ ꓔꓯ ꓫ ꓒꓴꓽ ꓢꓴ ꓐꓯ ꓠꓴ ꓟ ꓬꓲ ꓟꓸ ꓟꓲꓽ ꓟ ꓖꓳ ꓡꓱ ꓙꓳˍ ꓥ ꓐꓯ ꓠꓴ ꓟ ꓠꓯꓸ ꓟꓳ꓿ ꓝꓮꓲ ꓕꓱ ꓟ ꓠꓽ ꓠꓲ ꓣꓳ ꓑꓯꓽ ꓙꓽ ꓖꓶ ꓢꓴ ꓐꓴ ꓟꓽ ꓢꓷꓸ ꓟꓽ ꓓ ꓟ ꓢꓷꓸ ꓙꓲꓽ ꓙꓳˍ ꓟ ꓔꓯ ꓮ ꓔꓯ ꓕꓱ ꓡꓱ ꓐꓰ ꓐꓯ ꓟꓸ ꓖꓶ ꓠꓲꓹ ꓫꓵˍ ꓡꓳ꓿ ꓕꓲ ꓣꓳ ꓑꓮꓲ ꓕꓱ ꓡꓱ ꓬꓰˍ ꓟ ꓕꓱ ꓟ ꓠꓽ ꓠꓲ ꓡꓲ-ꓢꓴ ꓔꓬ ꓟ ꓮꓽ ꓙꓵ ꓗꓪ ꓟꓽ ꓥ꓾ ꓡꓲ-ꓢꓴ ꓔꓬ ꓟ ꓮꓽ ꓙꓵ ꓟꓴꓽ ꓗꓴꓸ ꓓꓴ ꓓꓴ ꓗꓪ ꓔꓬ ꓟ ꓡꓲ-ꓢꓴ ꓮꓽ ꓙꓵ ꓕꓲ ꓗꓴꓷꓼ ꓔꓯ ꓐꓰ ꓠꓬꓲ ꓫꓵꓽ ꓟꓽ ꓥ꓾ ꓕꓲ ꓘꓹ ꓗꓪ ꓐꓰ ꓠꓬꓲ ꓫꓵꓽ ꓟꓴꓽ ꓗꓴꓸ ꓓꓴ ꓓꓴ ꓗꓪ ꓔꓬ ꓟ ꓡꓲ-ꓢꓴ ꓮꓽ ꓙꓵ ꓡꓲ-ꓢꓴ ꓦꓲ ꓘꓴ ꓮꓽ ꓙꓵ ꓗꓪ ꓡꓲ-ꓢꓴ ꓐꓴ ꓡꓲ-ꓢꓴ ꓫꓵꓽ ꓦꓬꓼ ꓠꓬꓲ ꓦ ꓐꓱ ꓮꓽ ꓢꓳ ꓦ ꓐꓱ ꓐꓯ ꓗꓷ ꓟ ꓪꓰ ꓫꓵ ꓔꓯ ꓙꓽ ꓜꓲꓼ ꓢꓲ ꓠꓲ ꓪꓴꓽ ꓘꓶꓽ ꓔꓯ ꓥ ꓟꓲ ꓣꓳ ꓡꓳ ꓚ ꓪꓴꓽ ꓘꓶꓽ ꓪꓴꓽ ꓘꓶꓽ ꓙꓳˍ ꓟ ꓡꓳ ꓚ ꓖꓳ ꓡꓱ ꓐꓰ ꓣꓱꓽ ꓣꓱꓽ ꓠꓹ ꓟ ꓥ ꓡꓳ꓿ ꓐꓯ ꓠꓲꓹ ꓫꓸ ꓓꓴ ꓟ ꓠꓲ ꓣꓳ ꓑꓮꓲ ꓕꓱ ꓟ ꓔꓯ ꓠꓬ ꓬꓲ ꓜꓴ ꓕꓲ ꓜꓴ ꓜꓴ ꓗꓪ ꓐꓰ ꓧꓳꓽ ꓣꓱꓽˍ ꓟ ꓟꓽ ꓥ ꓥ꓿ ꓣꓳ ꓔꓯ ꓠꓬ ꓦ ꓐꓱ ꓗꓪ ꓐꓰ ꓣꓳ ꓔꓯ ꓧꓳꓽ ꓙꓰ ꓔꓬ ꓟ ꓖꓳ ꓡꓱ ꓫꓵꓽ ꓢꓲ ꓥ ꓐꓯ ꓓꓴ ꓟ ꓮꓽ ꓢꓳ ꓣꓳ ꓔꓶ ꓙꓱ ꓖꓳ ꓟ ꓠꓲ ꓣꓳ ꓔꓯ ꓪꓰ ꓫꓵ ꓖꓳ ꓟ ꓠꓲ ꓣꓳ ꓔꓯ ꓧꓳꓽ ꓔꓲ ꓣꓳ ꓤ ꓮ ꓟꓶ ꓣꓳ ꓟꓲ ꓟꓲ ꓕꓱ ꓡꓱ ꓬꓰ ꓔꓬ ꓓꓴ ꓟ ꓖꓶ ꓠꓲ ꓮ ꓟꓶ ꓔꓴ ꓗꓪ ꓧꓳꓽ ꓪꓴꓸ ꓟꓴ ꓢꓴ ꓠꓲ ꓬꓰ ꓔꓱꓹ ꓫꓵꓽ ꓟꓽ ꓥ꓿ ꓣꓳ ꓔꓯ ꓦ ꓐꓱ ꓟ ꓖꓳ ꓡꓱ ꓙꓳˍ ꓑꓳꓸ ꓠꓴ ꓦ ꓐꓱ ꓕꓯ ꓟ ꓠꓲ ꓣꓳ ꓔꓯ ꓧꓳꓽ ꓔꓱꓹ ꓫꓵꓽ ꓥ꓿ ꓮꓽ ꓙꓵ ꓠꓬ ꓣꓳ ꓔꓯ ꓖꓳ ꓡꓱ ꓬꓰ ꓔꓱꓹ ꓫꓵꓽ ꓥ꓿ ꓠꓬꓲ ꓫꓵꓽ ꓔꓲ ꓫꓵꓽ ꓗꓪ ꓠꓽ ꓠꓲ ꓮ ꓡꓲ ꓕꓲ ꓟꓴ ꓮ ꓡꓲ ꓕꓲ ꓗꓴꓷꓼ ꓢꓴ ꓥ ꓟꓲ ꓔ ꓐ ꓡ ꓠꓹ ꓟ ꓮ ꓡꓲ ꓕꓲ ꓗꓴꓷꓼ ꓗꓪ ꓔꓬ ꓢꓴ ꓮ ꓡꓲ ꓕꓲ ꓟꓴ ꓗꓪ ꓔꓬ ꓢꓴ ꓡꓰ ꓕꓲ ꓟ ꓔꓯ ꓣꓳ ꓔ ꓐ ꓡ ꓠꓹ ꓟ ꓕꓲ ꓟ ꓠꓬꓲ ꓔꓶ ꓓꓵꓽ ꓓꓽ ꓟ ꓥ ꓡꓳ꓿ ꓝꓮꓲ ꓠꓬꓲ ꓠꓱꓸ ꓐꓯꓼ ꓑꓯꓽ ꓐꓰ ꓟꓽ ꓫꓱꓸ ꓡꓯꓽ ꓘꓳ꓾ ꓠꓱꓸ ꓐꓯꓼ ꓑꓯꓽ ꓐꓰ ꓟꓽ ꓫꓱꓸ ꓡꓯꓽ ꓘꓳ ꓬꓲ ꓫꓴꓸ ꓫꓴ ꓣꓳ ꓢꓲꓽ ꓢꓲꓽ ꓫꓬ ꓫꓬ ꓓꓰ ꓒꓬꓱꓼ ꓡ ꓠꓹ ꓟ ꓐꓯ ꓠꓲꓽ ꓫꓵ ꓓꓴ ꓟ ꓠꓲ ꓣꓳ ꓡꓲ ꓢꓴ ꓮꓽ ꓙꓵ ꓜꓲꓼ ꓐ ꓡ ꓠꓹ ꓟ ꓕꓲ ꓜꓲꓼ ꓓꓴ ꓕꓲ ꓟ ꓠꓽ ꓠꓲ ꓣꓳ ꓮꓽ ꓐꓽ ꓦꓲ ꓮ ꓡꓲ ꓐꓰ ꓢꓳꓼ ꓓꓴ ꓬꓲ ꓡꓯ꓿ ꓟ ꓥ ꓮꓽ ꓐꓽ ꓦꓲ ꓗꓪ ꓣꓳ ꓛꓲ ꓔꓯ ꓗꓹ ꓗꓹ ꓛꓲ ꓛꓲ ꓐꓰ ꓖꓳ ꓡꓱ ꓔꓬ ꓟ ꓡꓰ ꓐꓰ ꓟꓲ ꓟꓲ ꓡꓲ ꓢꓴ ꓫꓵꓽ ꓦꓬꓼ ꓠꓬꓲ ꓬꓰ ꓟ ꓕꓲ ꓟ ꓗꓪ ꓠꓽ ꓠꓲ ꓣꓳ ꓑ ꓔꓲ ꓠ ꓥ ꓬꓰ ꓘꓴ ꓜꓲ ꓞꓳ ꓜꓴ ꓕꓲ ꓫꓵꓽ ꓫꓵꓽ ꓝꓮꓲ ꓠꓬ ꓶꓻ ꓡꓯꓼ ꓶꓻ ꓟꓲ ꓬꓰ ꓢꓴ ꓕꓲ ꓫꓵꓽ ꓫꓵꓽ ꓗꓪ ꓐꓰ ꓚꓵꓹ ꓣꓴ ꓟꓽ ꓓ ꓕꓲ ꓟ ꓔꓯ꓿ ꓕꓲ ꓟ ꓠꓬ ꓬꓲ ꓫꓴꓸ ꓫꓴ ꓡꓲ ꓢꓴ ꓪꓽ ꓮꓽ ꓙꓵ ꓕꓲ ꓠꓲꓹ ꓕꓲ ꓪꓽ ꓕꓲ ꓗꓪ ꓮꓽ ꓙꓵ ꓢꓴ ꓜꓲꓼ ꓐ ꓡ ꓠꓹ ꓟ ꓟꓽ ꓓ ꓟ ꓬꓲ ꓔꓶ ꓙꓱꓽ ꓠꓯ ꓕꓲ ꓟ ꓥ ꓪ꓿ ꓮꓽ ꓟ ꓡꓰ ꓕꓲ ꓗꓪ ꓜꓲꓼ ꓡꓯꓽ ꓘꓳ ꓝꓲ ꓠꓲ ꓕꓱ ꓡꓱ ꓬꓰ ꓠꓹ ꓟ ꓦꓬꓼ ꓠꓬꓲ ꓕꓲ ꓟ ꓥ ꓡꓳ꓿ ꓖꓳ ꓑꓳꓸ ꓠꓴ ꓣꓳ ꓔꓯ ꓪꓽ ꓢꓳ ꓐꓯ ꓗꓴꓸ ꓖꓬ ꓟ ꓡꓰ ꓕꓯ ꓠꓸ ꓐ ꓢ ꓦ ꓡꓱ ꓜꓴ ꓗꓴꓷꓼ ꓟꓲꓽ ꓬꓰ ꓢꓴ ꓜꓴ ꓶꓻ ꓡꓯꓼ ꓬꓰ ꓜꓴ ꓕꓲ ꓣꓳ ꓣꓳ ꓙꓲ ꓖꓴ ꓐꓱ ꓶ ꓮꓽ ꓠꓯ ꓓꓰ ꓔꓯ ꓟꓽ ꓚꓵꓹ ꓣꓳ ꓙꓰ ꓠꓹ ꓟ ꓣꓳ ꓜꓽ ꓟꓳ ꓡꓰ ꓡꓯ ꓐꓯ ꓠꓲꓽ ꓫꓵ ꓓꓴ ꓟ ꓠꓲ ꓡꓲ ꓢꓴ ꓥ ꓔ ꓑꓳꓸ ꓕꓲ ꓟ ꓔꓯ ꓣꓳ ꓔ ꓐ ꓡ ꓠꓹ ꓟ ꓥ ꓡꓳ ꓐꓯ ꓓꓴ ꓟ ꓔꓯ ꓬꓲ ꓔꓴ ꓙꓴ ꓓꓽ ꓟ ꓠꓬꓲ ꓕꓲ ꓟ ꓥ ꓡꓳ꓿ ꓖꓳ ꓟ ꓑꓶꓸ ꓓꓴ ꓠꓲ ꓮ ꓟꓶ ꓡꓲ ꓢꓴ ꓫꓵꓽ ꓦꓬꓼ ꓠꓬꓲ ꓕꓲ ꓟ ꓬꓲ ꓓꓽ ꓗꓳꓸ ꓪꓴꓸ ꓔ ꓑꓳꓸ ꓣꓳ ꓐꓯ ꓡꓯꓽ ꓘꓳ ꓓꓴ ꓧꓳꓺ ꓡꓯꓽ ꓘꓳ ꓓꓴ ꓟꓽ ꓬꓰ ꓬꓰ ꓮꓽ ꓙꓵ ꓢꓴ ꓠꓬ ꓔꓯ ꓗꓪ ꓪꓽ ꓡꓯꓽ ꓘꓳ ꓔ ꓡꓯꓽ ꓘꓳ ꓝꓲ ꓠꓲ ꓡꓲ ꓢꓴ ꓫꓵꓽ ꓐꓱ ꓶ ꓓꓰ ꓖꓪ ꓙꓱ ꓖꓪ ꓟꓳ ꓠꓹ ꓟ ꓥ ꓡꓳ ꓐꓯ ꓟ ꓔꓯ ꓥ ꓟꓲ ꓔꓯ ꓗꓪ ꓕꓱ ꓡꓱ ꓢꓷꓸ ꓠꓲꓽ ꓢꓷꓸ ꓝꓲ ꓠꓲꓽ ꓫꓵˍ ꓡꓳ꓿ ꓡꓲ ꓢꓴ ꓫꓵꓽ ꓦꓬꓼ ꓠꓬꓲ ꓔꓯ ꓮ ꓡꓲ ꓓꓴꓽ ꓙꓽ ꓮ ꓡꓲ ꓣꓱꓽ ꓬꓰ ꓠꓹ ꓟ ꓔꓯ ꓟꓳꓸ ꓓꓴꓽ ꓙꓽ ꓠꓬꓲˍ ꓕꓯ ꓠꓬ ꓡꓲ ꓢꓴ ꓮꓽ ꓙꓵ ꓐꓰ ꓗꓴꓸ ꓙꓲꓽ ꓙꓳˍ ꓟ ꓦꓬꓼ ꓠꓬꓲ ꓥ ꓟ ꓑꓶꓸ ꓓꓴ ꓠꓲ ꓧꓪ ꓟꓲ ꓠꓬꓲˍ ꓕꓯ ꓕꓲ ꓡꓲ ꓢꓴ ꓗꓳꓸ ꓡꓳ ꓗꓪ ꓢꓷꓸ ꓒ ꓓꓻ ꓒ ꓟꓽ ꓥ꓿ ꓔꓯ ꓑꓸ ꓮꓽ ꓘꓶꓸ ꓙꓽ ꓠꓴ ꓟ ꓡꓳꓹ ꓟ ꓡꓲ ꓢꓴ ꓣꓳ ꓡꓲ ꓢꓴ ꓗꓳꓸ ꓡꓳ ꓗꓪ ꓢꓷꓸ ꓒ ꓓꓻ ꓒ ꓮꓽ ꓟꓬꓹ ꓔꓬ ꓡꓳ꓿ ꓞꓲ ꓥꓪꓽ ꓢꓯꓹ ꓟꓽ ꓞꓲ ꓔꓬ ꓣꓳ ꓡꓲ ꓢꓴ ꓮꓽ ꓙꓵ ꓖꓳ ꓟ ꓗꓪ ꓮꓸ ꓫꓵ ꓐꓯ ꓖꓴ ꓟꓽ ꓓ꓿ ꓠꓬꓲ ꓗꓴꓷꓼ ꓟꓲ ꓬꓰ ꓢꓴ ꓮꓽ ꓘꓶꓸ ꓠꓬꓲ ꓗꓴꓷꓼ ꓮ ꓟꓶ ꓡꓲ ꓗꓴꓷꓼ ꓗꓪ ꓠꓬꓲ ꓥꓳ꓿ ꓝꓮꓲ ꓠꓬ ꓮ ꓟꓶ ꓠꓬ ꓟꓴꓽ ꓗꓴꓸ ꓓꓴ ꓔꓴ ꓗꓪ ꓛꓲ ꓖꓳ ꓟꓽ ꓥ꓿ ꓖꓳ ꓗꓪ ꓬꓰ ꓢꓴ ꓗꓴꓷꓼ ꓟꓲ ꓬꓰ ꓢꓴ ꓮꓽ ꓟꓯꓹ ꓔꓬ ꓡꓳ꓿ ꓢ ꓫꓵꓽ ꓐꓱ ꓶ ꓫꓵꓻ ꓗꓪ ꓛꓲ ꓫꓵꓻ ꓙ ꓗꓷ ꓝꓲ ꓫꓵꓽ ꓐꓱ ꓶ ꓟꓲꓽ ꓬꓰ ꓢꓴ ꓡꓲ ꓢꓴ ꓮꓽ ꓟꓬꓹ ꓖꓳ ꓡꓱ ꓔꓬ ꓥ꓿ ꓖꓳ ꓟ ꓔꓯ ꓧꓪ ꓠꓬꓲ ꓟꓲ ꓠꓬꓲˍ ꓡꓳ꓿ ꓖꓳ ꓕꓯ ꓕꓱ ꓟ ꓔꓯ ꓓꓴꓽ ꓙꓽ ꓠꓬꓲˍ ꓠꓬ ꓮ ꓡꓲ ꓗꓷ ꓡꓰˍ ꓐꓯ ꓕꓽ ꓠꓬ ꓕꓲ ꓗꓴꓷꓼ ꓐꓱ ꓶ ꓗꓪ ꓮꓽ ꓘꓶꓸ ꓙꓲ ꓖꓴ ꓙꓳˍ ꓪ ꓡꓰ ꓔ ꓖꓶ ꓠꓲ ꓝꓮꓲ ꓠꓲꓹ ꓑꓸ ꓕꓲ ꓗꓴꓷꓼ ꓐꓱ ꓶ ꓠꓬ ꓙꓲ ꓖꓴ ꓟꓽ ꓙꓳ ꓖꓴ ꓡꓰ ꓗꓷ ꓬꓰ ꓐꓷˍ꓿ ꓮ ꓡꓲ ꓥ ꓟ ꓔꓯ ꓣꓳ ꓡꓲ ꓢꓴ ꓠꓬ ꓕꓲ ꓗꓴꓷꓼ ꓗꓪ ꓔꓬ ꓫꓵꓽ ꓟꓽ ꓥ꓿ ꓡꓲ ꓗꓴꓷꓼ ꓥꓪꓽ ꓗꓴꓷꓼ ꓛꓳꓼ ꓗꓷ ꓟꓴꓽ ꓗꓴꓸ ꓓꓴ ꓔꓴ ꓗꓪ ꓔꓬ ꓟ ꓑꓶꓸ ꓓꓴ ꓠꓲ ꓕꓲ ꓗꓴꓷꓼ ꓟ ꓗꓪ ꓕꓲ ꓣꓳ ꓟ ꓠꓬ ꓮꓽ ꓘꓶꓸ ꓓꓻ ꓥ ꓐꓯ ꓖꓶ ꓠꓲ ꓗꓪ ꓠꓲꓹ ꓑꓸ ꓕꓲ ꓗꓴꓷꓼ ꓛꓲ ꓕꓽ ꓬꓲ ꓪꓽ ꓐꓱ ꓶ ꓠꓬ ꓮꓸ ꓫꓵ ꓡꓰ ꓟꓽ ꓥ ꓖꓳ ꓡꓱ ꓗꓷ ꓬꓰ ꓕꓽ ꓠꓯ ꓕꓲ ꓟ ꓔꓯ ꓧꓪ ꓠꓬꓲ ꓟꓲ ꓠꓬꓲ ꓕꓽ ꓠꓬ ꓮꓽ ꓙꓵ ꓟ ꓕꓱ ꓡꓱ ꓪꓽ ꓡꓯꓽ ꓘꓳ ꓠꓹ ꓟ ꓔ ꓡꓯꓽ ꓘꓳ ꓠꓹ ꓟ ꓠꓬ ꓮ ꓔꓯ ꓟꓽ ꓢ ꓖꓳ ꓡꓱ ꓗꓷ ꓡꓰˍ ꓡꓳ꓿ ꓖꓳ ꓕꓯ ꓣꓳ ꓬꓲ ꓟꓶꓽ ꓡꓳꓹ ꓬꓰˍ ꓟ ꓗꓪ ꓮꓸ ꓓꓲꓽ ꓗꓹ ꓛꓲˍ ꓟ ꓮꓽ ꓙꓵ ꓢꓴˍ ꓐꓰ ꓗꓴꓸ ꓙꓲꓽ ꓙꓳˍ ꓟ ꓟꓳ ꓮꓽ ꓙꓵ ꓢꓴ ꓔꓯ ꓕꓱ ꓡꓱ ꓗꓪꓽ ꓡꓰˍ ꓟ ꓕꓲ ꓫꓵꓽ ꓕꓳ ꓡꓰ ꓧꓪ ꓟꓶ ꓪ ꓡꓰꓳ꓿ ꓕꓲ ꓟ ꓠꓬ ꓫꓵꓽ ꓥ ꓐꓯ ꓕꓽ ꓠꓬ ꓣꓳ ꓡꓲ ꓢꓴ ꓕꓳ ꓶ ꓔꓯ ꓘꓴꓻ ꓣꓴ ꓟꓶˍ ꓟ ꓚ ꓟꓲꓽ ꓔꓯ ꓧꓪ ꓟꓶ ꓡꓰꓳ꓿ ꓮꓽ ꓙꓵ ꓢꓲ ꓡꓯꓽ ꓗꓪ ꓓꓶꓽ ꓓꓴ ꓬꓲ ꓡꓯ꓿ ꓡꓲ ꓢꓴ ꓕꓳ ꓶ ꓕꓲ ꓟ ꓔꓯ ꓧꓪ ꓠꓬꓲ ꓟꓲ ꓠꓬꓲ ꓠꓹ ꓕꓽ ꓠꓬ ꓡꓲ ꓢꓴ ꓕꓳ ꓶ ꓟ ꓠꓬ ꓮꓽ ꓙꓵ ꓢꓲ ꓕꓯ ꓕꓱ ꓡꓰ ꓗꓪ ꓞꓹ ꓟ ꓥ ꓟ ꓑꓶꓸ ꓓꓴ ꓠꓲ ꓡꓲ ꓢꓴ ꓫꓵꓽ ꓦꓬꓼ ꓠꓬꓲ ꓐꓯ ꓓꓻ ꓐꓷˍ ꓐꓯ ꓓꓴ ꓟ ꓓꓴꓽ ꓙꓽ ꓖꓪꓽ ꓠꓬꓲ ꓢꓲ ꓠꓲ ꓒꓬꓱꓼ ꓡ ꓟ ꓥ ꓡꓯ꓿ ꓖꓳ ꓡꓱ ꓬꓰ ꓐꓷˍ꓿ ꓖꓳ ꓡꓱ ꓠꓬꓲ ꓡꓲ ꓢꓴ ꓕꓳ ꓶ ꓔꓯ ꓓꓴꓽ ꓙꓽ ꓠꓬꓲ ꓓꓴ ꓬꓰ ꓡꓯ꓿ ꓡꓲ ꓢꓴ ꓕꓳ ꓶ ꓟ ꓐꓯ ꓠꓬ ꓠꓬꓲ ꓗꓪ ꓛꓲ ꓔ ꓥ ꓐꓯ ꓓꓽ ꓡꓲ ꓢꓴ ꓕꓳ ꓶ ꓟ ꓔꓯ ꓣꓳ ꓓꓴꓽ ꓙꓽ ꓠꓬꓲ ꓓꓽ ꓠꓬ ꓣꓳ ꓡꓲ ꓢꓴ ꓕꓳ ꓶ ꓔꓯ ꓠꓯꓸ ꓠꓯꓸ ꓖꓳ ꓡꓱ ꓓꓴꓽ ꓙꓽ ꓠꓬꓲ ꓓꓽ ꓠꓬ ꓣꓳ ꓡꓲ ꓢꓴ ꓕꓳ ꓶ ꓟ ꓠꓬ ꓠꓲ ꓞꓲ ꓫꓵꓽ ꓙꓳˍ ꓐꓷ꓿ ꓮ ꓟꓶ ꓕꓱ ꓟ ꓥ ꓠꓴ ꓧꓪ ꓠꓬꓲ ꓟꓲ ꓠꓬꓲ ꓓꓴ ꓟ ꓡꓰ ꓠꓲ ꓞꓲ ꓫꓵꓽ ꓙꓳˍ꓿ ꓮ ꓐ ꓠꓴ ꓪꓽ ꓔꓯ ꓪ ꓥꓪ ꓠꓲ ꓐꓯ ꓝꓲ ꓠꓲ ꓟꓽ ꓧꓪ ꓟꓲ ꓓꓳ ꓫꓵꓽ ꓠꓴ ꓪꓽ ꓢꓷꓸ ꓓꓳ ꓫꓵꓽ ꓡꓰ ꓙꓳˍ ꓢꓲ ꓡꓰ ꓟꓽ ꓢꓷꓸ ꓐꓯ ꓓꓴ ꓟ ꓠꓯꓸ ꓟ ꓥ꓿ ꓮ ꓠꓹ ꓡꓲ ꓢꓴ ꓕꓳ ꓶ ꓟ ꓞꓲ ꓫꓵꓽ ꓙꓳˍ ꓐꓷˍ ꓟ ꓠꓴ ꓪꓽ ꓜꓴ꓿ ꓔꓯ ꓗꓪ ꓡꓴꓽ ꓟꓲꓽ ꓥꓳꓽ ꓠꓲꓹ ꓐꓳ ꓦ ꓥ꓿ ꓔꓯ ꓡꓴꓽ ꓟꓲꓽ ꓥꓳꓽ ꓢꓷꓸ ꓢꓴ ꓗꓪ ꓕꓲ ꓔ ꓓ ꓬꓲ ꓡꓲ ꓢꓴ ꓢ ꓑꓰ ꓐꓯ ꓐ ꓟ ꓥ꓿ ꓔꓯ ꓟ ꓠꓬ ꓚ ꓟꓲꓽ ꓚ ꓟꓲꓽ ꓙꓳ ꓬꓰ ꓠꓯ ꓟ ꓥ ꓡꓰ꓿ ꓠꓬꓲ ꓑꓳ ꓡ ꓡꓲ ꓡꓲ ꓢꓴ ꓢ ꓑꓰ ꓮ ꓬꓰ ꓔ ꓐꓯ ꓜꓲ ꓖꓳ ꓡꓱ ꓙꓳˍ꓿ ꓢ ꓐꓹ ꓔꓳ ꓡꓲ ꓢꓴ ꓮ ꓬꓰ ꓔ꓿ ꓡꓲ ꓐꓹ ꓔꓳ ꓢꓲ ꓠꓲ ꓙꓲ-ꓳ-ꓩꓲ ꓢ ꓪꓴ ꓚꓰꓼ ꓔ ꓟ ꓡꓲ ꓢꓴ ꓕꓳ ꓶ꓿ ꓥꓪ ꓧꓶꓽ ꓕꓳ ꓶ ꓔꓯ ꓬꓲ ꓚꓰ ꓣꓴ ꓢꓲ ꓠꓲ ꓚꓰꓼ ꓔ ꓟ ꓡꓲ ꓢꓴ ꓕꓳ ꓶ꓿ ꓛꓳ ꓟꓬ ꓐꓯ ꓡꓲ ꓢꓴ ꓢ ꓑꓰ ꓮ ꓬꓰ ꓔ꓿ ꓫꓵꓽ ꓑꓲ ꓢꓲ ꓕ ꓔꓯ ꓡꓲ ꓙꓲ-ꓳ-ꓩꓲ ꓢ ꓮ ꓬꓰ ꓔ꓿ ꓦꓲ ꓟꓬ ꓟ ꓮ ꓘꓰ ꓬꓰ ꓮ ꓛꓬ ꓘꓹ ꓮ ꓬꓰ ꓔ꓿ ꓗꓴ ꓗꓴ ꓕꓯ ꓮꓸ ꓘꓰ ꓮꓽ ꓛꓬ ꓘꓯ ꓮꓽ ꓬꓰ ꓔ ꓖꓳ ꓡꓱ ꓙꓳˍ ꓐꓴ꓿ ꓕꓲ ꓞꓲ ꓢꓯꓸ ꓡꓲ ꓢꓴ ꓢ ꓮꓽ ꓬꓰ ꓔ ꓕꓱ ꓟ ꓠꓬ ꓡꓲ ꓢꓴ ꓚꓳ ꓫꓵꓼ ꓐꓯ ꓓꓽ ꓬꓲ ꓐꓶ ꓙꓳˍ꓿ ꓢꓲ ꓔꓯ ꓡꓲ ꓢꓴ ꓐꓯ ꓟ ꓠꓬꓲ ꓡꓲ ꓢꓴ ꓐꓯ ꓓꓽ ꓙꓳˍ ꓥ꓿ ꓮ ꓑ ꓕꓲ ꓟ ꓔꓯ ꓕꓲ ꓟ ꓑꓲ ꓕꓲ ꓟ ꓖꓳ ꓡꓱ ꓙꓳˍ ꓥ꓿ ꓪ ꓕꓽ ꓬꓲ ꓡꓲ ꓢꓴ ꓚꓳ ꓠꓬꓲ ꓞꓲ ꓫꓵꓽ ꓙꓳ ꓬꓰ ꓐꓳ ꓐꓯ꓿ ꓮ ꓪ ꓠꓴ ꓡꓰ ꓔꓯ ꓗꓪ ꓥ ꓟꓽ ꓐꓱ ꓫꓵꓽ ꓡꓰ ꓙꓳˍ ꓡꓰ ꓟꓽ ꓢꓲ ꓥ꓿ ꓖꓳ ꓕꓯ ꓕꓱ ꓔ ꓓꓻ ꓬꓲ ꓡꓲ ꓢꓴ ꓬꓰ ꓔ ꓐꓯ ꓠꓴ ꓕꓱ ꓟ ꓠꓬ ꓚ ꓟꓲꓽ ꓥꓳ ꓫꓵ꓿ ꓕꓲ ꓣꓳ ꓕꓲ ꓐꓱ ꓠꓬ ꓢꓷꓸ ꓔ ꓥꓳ꓿ ꓡꓲ ꓢꓴ ꓕꓳ ꓠꓬ ꓧꓪꓽ ꓙꓲ ꓗꓪ ꓐꓳ ꓢꓲ ꓠꓲ ꓟꓶꓼ ꓘꓶꓽ ꓕꓽ ꓠꓬ ꓟꓽ ꓫ ꓟ ꓑꓶꓸ ꓓꓴ ꓠꓲ ꓧꓪꓽ ꓟ ꓠꓲ ꓠꓬꓲ ꓪꓽ ꓣꓳ꓿ ꓪꓴꓸ ꓡꓰ ꓐꓯ ꓚꓰꓼ ꓡꓰ ꓟꓽ ꓥ꓿ ꓬꓲ ꓪꓽ ꓕꓲ ꓐꓱ ꓠꓬ ꓢꓷꓸ ꓔ ꓥꓳ ꓡꓯ꓿ ꓖꓳ ꓕꓽ ꓕꓲ ꓟ ꓔꓯ ꓙꓳ ꓓꓴꓽ ꓙꓽ ꓠꓬꓲ ꓕꓽ ꓠꓲ ꓡꓲ ꓢꓴ ꓕꓳ ꓟ ꓠꓬ ꓧꓹ ꓕꓯ ꓡꓰ ꓙꓳ ꓬꓰ ꓐꓽ ꓐꓯ꓿ ꓧꓹ ꓕꓯ ꓡꓰ ꓙꓳ ꓫꓵ꓿ ꓖꓳ ꓡꓱ ꓟꓲ ꓕꓱ ꓟ ꓙꓳˍ ꓟꓽ ꓙꓳˍ ꓠꓲ ꓟꓽ ꓢꓷꓸ ꓟꓽ ꓥ꓿ ꓖꓳ ꓡꓱ ꓚ ꓟꓲꓽ ꓠꓲ ꓕꓱ ꓡꓱ ꓙꓳˍ ꓐꓰ ꓠꓯ ꓣꓳ꓿ ꓕꓱ ꓟ ꓠꓬ ꓑ ꓙꓽ ꓠꓬꓲ ꓬꓰ ꓠꓯ ꓣꓳ꓿ ꓖꓳ ꓫꓵꓽ ꓕꓲ ꓫꓵꓽ ꓠꓬꓲ ꓟ ꓕꓲ ꓟ ꓠꓬꓲ ꓒꓳ-ꓡꓯ script ꓐꓯ ꓟ ꓥ꓾ which was invented for the Lipo Eastern Lisu by Samuel Pollard in 1904. 1904 ꓘꓳꓼ ꓕꓯ ꓡꓲ-ꓑꓳ ꓐꓯ ꓟ ꓡꓲ ꓢꓴ ꓫꓵꓽ ꓐꓱ ꓕꓱ ꓡꓱ ꓐꓰ ꓒꓳ-ꓡꓯ script ꓐꓯ ꓢꓲ ꓟ ꓥ꓾ script ꓟ ꓕꓲ ꓟ ꓖꓳ ꓡꓱ ꓡꓲ ꓢꓴ ꓚꓳ ꓟ ꓖꓳ ꓡꓱ ꓙꓳ ꓐꓯ ꓔꓯ ꓗꓪ ꓬꓲ ꓙꓱꓽ ꓟꓳ ꓟ ꓥ꓿ ꓬꓲ ꓙꓱꓽ ꓟ ꓔꓯ ꓦꓲ-ꓐꓱ-ꓣꓴ ꓥꓪ ꓡꓰ ꓐꓯ ꓖꓳ ꓡꓱ ꓔꓳ ꓫꓵꓽ ꓕꓲ ꓫꓵꓽ ꓙꓳ ꓢꓲ ꓐꓷ ꓐꓯ ꓓꓴ ꓟ ꓠꓯꓸ ꓟ ꓥ꓿ ꓔꓯ ꓟ ꓠꓬꓲ ꓫꓵꓽ ꓕꓲ ꓫꓵꓽ ꓟ ꓥꓳ ꓟ ꓢ ꓫꓵꓽ ꓕꓲ ꓫꓵꓽ ꓟ ꓠꓬ ꓔꓯ ꓡꓲ-ꓣꓷ-ꓪꓯ ꓪꓴꓸ ꓐꓹ ꓔꓳ ꓗꓪ ꓐꓰ ꓕꓱ ꓔ ꓠꓴ ꓟ ꓫꓱ ꓫꓱ ꓕꓲ ꓫꓵꓽ ꓙꓳ꓿ ꓡꓲ ꓢꓲ ꓕꓲ ꓫꓵꓽ ꓠꓽ ꓠꓯ ꓔꓯ ꓪꓴꓸ ꓐꓹ ꓔꓳ ꓙꓲ ꓠꓲ ꓙꓰ-ꓳ-ꓩꓲ-ꓢ ꓗꓪ ꓐꓰ ꓚꓰꓼ ꓔ ꓟ ꓕꓲ ꓫꓵꓽ ꓙꓳ꓿ ꓕꓱ ꓟ ꓠꓲ 1900 ꓗꓪ ꓐꓰ 1917 ꓘꓳ ꓠꓬꓲ ꓘꓳ ꓚ ꓗꓪ ꓬꓲ ꓪꓽ ꓠꓬꓲ ꓣꓳ ꓠꓲ ꓑꓯꓹ ꓡꓯꓽ ꓘꓳ ꓢꓲ ꓠꓲ ꓚꓰꓼ ꓔ ꓟ ꓕꓲ ꓟ ꓕꓲ ꓟ ꓔꓯ ꓠꓬꓲ ꓮꓽ ꓢꓳ ꓐꓯ ꓡꓯ ꓢꓲ-ꓔꓯ-ꓓ ꓡꓲ ꓢꓴ ꓖꓳ ꓡꓱ ꓐꓯ꓾ ꓳ ꓡꓲ ꓢꓴ ꓢꓲ-ꓘꓲ-ꓣꓲ ꓖꓳ ꓡꓱ ꓐꓯ꓾ ꓩꓲ-ꓢ ꓢꓲ-ꓘꓲ-ꓣꓲ ꓖꓳ ꓡꓱ ꓐꓯ ꓥꓳ꓿ ꓥꓪ ꓟ ꓕꓲ ꓟ ꓥꓪ ꓟ ꓕꓲ ꓟ ꓠꓲ 1925 ꓘꓳ ꓔ ꓧꓶꓽ ꓗꓴꓷꓼ ꓗꓪ ꓐꓰ ꓥꓳ ꓡꓰ ꓧꓶꓽ ꓟꓴꓽ ꓗꓪ ꓔꓬ ꓟ ꓡꓲ ꓢꓴ ꓐꓴ ꓠꓬ ꓪꓽ ꓪꓯꓼ ꓫꓵ ꓘꓳ ꓓꓲ ꓕꓲ ꓛꓳ ꓛꓬꓲ-ꓠ ꓐꓯ ꓟ ꓥ꓿ ꓡꓲ ꓧꓶꓽ ꓕꓳ ꓟ ꓔꓯ ꓧꓶꓽ ꓕꓳ ꓟ ꓔꓯ ꓣꓴ ꓢꓲ ꓠꓲ ꓡꓲ ꓢꓴ ꓢꓯꓼ ꓓꓳ ꓡ ꓠꓹ ꓬꓲ ꓪꓰ ꓪꓴꓸ ꓡꓰ ꓥ ꓟꓲ ꓐꓳ ꓓꓴ ꓟ ꓠꓲ ꓧꓶꓽ ꓕꓳ꓿ ꓖꓳ ꓫꓵꓽ ꓗꓷ ꓕꓲ ꓟ ꓖꓳ ꓡꓱ ꓚꓰꓼ ꓔ ꓐꓷ ꓐꓯ ꓓꓴ ꓟ ꓝꓮꓲ ꓛꓳꓽ ꓫꓵꓽ ꓕꓲ ꓫꓵꓽ ꓠꓬ ꓠꓲ ꓮꓸ ꓫꓵ ꓥ꓾ ꓧꓶꓽ ꓒ ꓐꓰ ꓣ-ꓫꓸ ꓒ ꓕꓲ ꓣꓳ ꓗꓪ ꓐꓰ ꓡꓯ-ꓥꓪꓰ-ꓢꓲ-ꓔꓲ ꓬꓲ ꓪꓽ ꓢꓳ ꓡꓳꓹ ꓢꓴ ꓗꓪ ꓐꓰ ꓬꓲ ꓪꓽ ꓙꓻ ꓡꓯꓽ ꓘꓳ ꓢꓲ ꓠꓲ ꓟ ꓥ꓿ ꓡꓲ-ꓢꓴ ꓕꓳ ꓶ ꓕꓲ ꓟ ꓔꓲ ꓚꓰꓼ ꓔ ꓢꓲ ꓐꓴ꓿ ꓕꓲ ꓟ ꓠꓬ 1963 ꓘꓳꓼ ꓐꓰ 1966 ꓘꓳꓼ ꓗꓪ ꓪꓴꓸ ꓔꓴ ꓢꓲ ꓠꓲ 1976 ꓘꓳꓼ ꓐꓰ 1984 ꓘꓳꓼ ꓔꓯ ꓕꓲ ꓧꓶꓸ ꓕꓲ ꓟ ꓔꓯ ꓬꓲ ꓔꓲ ꓕꓲ ꓧꓶꓸ ꓬꓲ ꓝꓲ ꓠꓲ 1985 ꓘꓳꓼ ꓕꓽ ꓠꓬ ꓐꓯ-ꓐꓲ ꓮꓽ ꓙꓵ ꓢꓴ ꓔꓯ ꓕꓱ ꓡꓱ ꓑꓶ ꓩ ꓐꓷˍ꓿ ꓕꓲ ꓟ ꓠꓽ ꓠꓲ ꓮꓽ ꓘꓶꓸ ꓮꓽ ꓢꓲ ꓟꓲ ꓠꓽ ꓬꓲꓼ ꓦ ꓐꓯ꓿ ꓡꓲ-ꓢꓴ ꓓꓲ-ꓫꓲ-ꓠꓷ-ꓣꓲ ꓔꓯ ꓬꓲꓼ ꓥꓳ ꓕꓲ ꓟ ꓠꓬ ꓧꓪꓽ ꓒꓴ ꓥꓳ ꓪꓽ ꓙꓵ ꓬꓲ ꓪꓽ ꓟꓶ ꓣꓱꓽ ꓔꓯ ꓟ ꓡꓲ-ꓢꓴ ꓕꓳ ꓪꓴꓸ ꓡꓰ ꓟꓽ ꓥ꓿ ꓧꓪꓽ ꓒꓴ ꓥꓳ ꓪꓴꓸ ꓡꓰ ꓣꓱꓽ ꓥꓳ ꓧꓪꓽ ꓒꓴ ꓥꓳ ꓥ ꓟ ꓑꓶꓸ ꓓꓴ ꓠꓲ ꓮꓽ ꓘꓶꓸ ꓛꓳꓽ ꓢ ꓥ꓿ ꓓꓲ-ꓫꓲ-ꓠꓷ-ꓣꓲ ꓙꓳ ꓗꓪ ꓛꓲ ꓖꓳ ꓠꓬꓲ ꓗꓪ ꓛꓲ ꓑꓱ-ꓟꓴ ꓬꓲꓼ ꓔ ꓐꓴ꓿ ꓮ ꓟꓶ ꓓ ꓓꓶ ꓪꓯꓼ-ꓢꓯꓼ ꓗꓪ ꓖꓴ-ꓖꓷ ꓗꓪ ꓩꓵ ꓓꓻ-ꓡꓳ ꓬꓲꓼ ꓙꓬ PDF ꓩꓮꓲ ꓖꓪ ꓙꓳˍ ꓥ ꓐꓯ ꓓꓴ ꓟ ꓠꓯ ꓖꓳ ꓟ ꓕꓲ ꓟ ꓫꓵꓽ ꓟ ꓕꓲ ꓟ ꓠꓽ ꓠꓲ ꓙꓳ-ꓩꓲ-ꓢ ꓮ ꓟꓶ ꓣꓳ ꓣꓱꓽ ꓔꓬ ꓟ ꓕꓲ ꓟ ꓔꓯ ꓟꓸ ꓒ ꓓꓰ-ꓪꓲ ꓟꓳ-ꓢ ꓕꓯ ꓟꓴꓽ ꓗꓪ ꓔꓬ ꓟꓸ ꓒ ꓓꓰ-ꓪꓲ ꓟꓳ-ꓢ ꓐꓴ ꓠꓲ ꓕꓲ ꓧꓶ ꓪꓴꓸ ꓔꓲ ꓑ ꓕꓱ ꓡꓱ ꓔ ꓓꓴ ꓟ ꓔꓯ ꓟ ꓥ꓿ ꓪꓴꓸ ꓕꓽ ꓠꓬ ꓗꓳ-ꓟꓬꓱ-ꓓ ꓟ ꓗꓪ ꓓꓶꓽ ꓟꓽ ꓙꓲˍ ꓐꓯ ꓢꓲ ꓠꓲ ꓪꓴꓸ ꓔꓲ ꓑ ꓟ ꓕꓲ ꓧꓶ ꓑꓲ ꓢꓲ ꓠꓲ ꓗꓳ-ꓟꓬꓱ-ꓓ ꓗꓪ ꓓꓶꓽ ꓙꓲ ꓠ ꓖꓳ ꓡꓱ ꓫꓬꓹ ꓦ ꓖꓳ ꓡꓱ ꓥ ꓟꓲ ꓕꓲ ꓟ ꓠꓬ ꓗꓷ ꓠꓯ ꓡꓳꓹ ꓬꓰ ꓕꓽ ꓠꓬ ꓡꓲ-ꓢꓴ ꓕꓳ ꓟ ꓗꓲ ꓐꓳ ꓟ ꓙꓳ ꓡ ꓟ ꓑꓶꓸ ꓓꓴ ꓓꓶꓽ ꓙꓲ ꓟ ꓑꓶꓸ ꓓꓴ ꓕꓲ ꓟ ꓔꓯ ꓥ ꓟꓲ ꓟꓽ ꓣꓱꓽ ꓖꓳ ꓡꓱ ꓗꓷ ꓬꓰ꓿ ꓦꓲ ꓟ ꓕꓲ ꓟ ꓠꓲ ꓣꓳ ꓡꓳ ꓟꓲ ꓟꓴ ꓟꓳꓻ ꓖꓴ ꓗꓪ ꓪꓴ-ꓢ ꓟꓽ ꓦ ꓡꓱ ꓢꓴ ꓟ ꓥ ꓬꓲ ꓪꓽ ꓐꓳ ꓓ ꓕꓲ ꓜꓴ ꓟ ꓡꓳ ꓟꓲ ꓕꓳ ꓟ ꓔꓯ ꓮ ꓛꓲ ꓘꓹ ꓢꓲ ꓠꓲ ꓪꓴꓸ ꓟ ꓠꓬ ꓟꓶ ꓔ ꓓꓶꓽ ꓖꓶ ꓬꓲ ꓪꓽ ꓕꓱ ꓡꓱ ꓬꓲ ꓪꓽ ꓣꓱꓽ ꓔꓬ ꓓꓴ ꓟ ꓠꓯ ꓣꓳ ꓢꓷꓸ ꓔ ꓓꓴ ꓟ ꓥꓳ ꓐꓯ ꓓꓴ ꓟ ꓗꓴꓸ ꓟ ꓕꓲ ꓟ ꓗꓷ ꓠꓲ ꓕꓯ ꓗꓴꓷꓼ ꓗꓪ ꓙꓳ ꓠꓲ ꓕꓯ ꓕꓳ ꓟ ꓔꓯ ꓣꓴ ꓢꓲ ꓠꓲ ꓡꓲ-ꓢꓴ ꓢꓯꓼ ꓓꓳ ꓡ ꓠ ꓬꓲ ꓥꓳ ꓫꓵ꓿ ꓖꓳ ꓡꓱ ꓙꓳˍ ꓐꓷˍ ꓐꓯ ꓓꓴ ꓟ ꓠꓯ 1970 ꓗꓳ ꓛꓲ ꓕꓽ ꓖꓳ ꓡꓱ ꓬꓲ ꓪꓽ ꓖꓳ ꓡꓱ ꓢꓯꓼ ꓕꓴ ꓖꓶ ꓠꓲ ꓡꓳꓹ ꓬꓲ ꓗꓪ ꓛꓲ ꓠꓽ ꓠꓲ ꓬꓲ ꓪꓽ ꓖꓳ ꓡꓱ ꓟꓽ ꓢꓯꓼ ꓕꓴ ꓡ ꓖꓳ ꓡꓱ ꓫꓵ ꓕꓲ ꓟ ꓙꓳˍ꓿ ꓬꓲ ꓟꓶꓽ ꓗꓪ ꓠꓽ ꓠꓲ ꓮ ꓟꓶ ꓔ ꓗꓪ ꓡꓳ ꓟꓲ ꓟꓴꓽ ꓗꓪ ꓟꓸ ꓒ ꓐꓴ ꓮꓽ ꓙꓵ ꓔ ꓡꓯꓽ ꓘꓳ ꓝꓲ ꓠꓲ ꓟꓳꓻ ꓖꓳ ꓟꓴꓽ ꓗꓪ ꓑꓰꓳ ꓡꓱ ꓗꓪ ꓟꓳ ꓑꓰꓳ ꓡꓱ ꓗꓪ ꓖꓳ ꓡꓱ ꓖꓪ ꓙꓱ ꓗꓪ ꓟꓳ ꓝꓲ ꓠꓲ ꓡꓲ-ꓢꓴ ꓕꓳ ꓕꓲ ꓟ ꓔꓯ ꓖꓳ ꓡꓱ ꓫꓬꓼ ꓔ ꓠꓴ ꓟ ꓙꓳˍ꓿ ꓖꓳ ꓟ ꓗꓪ ꓖꓳ ꓟ ꓖꓶ ꓠꓲ ꓮ ꓟꓶ ꓟꓽ ꓣꓱꓽˍ꓿ ꓢꓲ ꓫꓵꓽ ꓕꓱ ꓡꓱ ꓙꓳˍ ꓐꓷˍ ꓐꓯ ꓓꓴ ꓟ ꓠꓯꓸ ꓟ ꓥ꓿ ꓪ ꓕꓽ ꓕꓲ ꓟ ꓗꓪ ꓣꓳ ꓓꓴꓽ ꓙꓽ ꓠꓬꓲ ꓕꓽ ꓠꓽ ꓠꓲ ꓕꓱ ꓡꓱ ꓐꓷˍ ꓠꓴ ꓜꓳꓽˍ ꓡꓰ꓿ ꓮ ꓟꓶ ꓗꓪ ꓛꓲ ꓡꓲ ꓢꓴ ꓮꓽ ꓟꓬꓹ ꓣꓱꓽ ꓔꓬ ꓟ ꓠꓬ ꓙꓲꓳ-ꓩꓲ-ꓢ ꓐꓯ ꓠꓴ ꓟ ꓡꓰ ꓙꓲꓳ-ꓩꓲ-ꓢ ꓗꓪ ꓕꓳ ꓶ ꓚꓳꓹ ꓥ ꓡꓳ꓿ ꓕꓱ ꓟ ꓔꓯ ꓕꓲ ꓧꓶꓸ ꓓꓴꓽ ꓙꓽ ꓠꓬꓲˍ ꓠꓬ ꓡꓲ ꓢꓴ ꓐꓴ ꓠꓬ free choice ꓙꓳˍ ꓐꓷˍ ꓐꓯ ꓠꓴ ꓟ ꓠꓯꓸ ꓟ ꓥ꓿ ꓡꓲ ꓢꓴ ꓐꓴ ꓠꓽ ꓠꓲ choice ꓮꓽ ꓟꓬꓹ ꓙꓳˍ ꓠꓯ ꓕꓲ ꓐꓱ ꓐꓱ ꓕꓲ ꓣꓳ ꓣꓳ ꓗꓪ ꓐꓰ ꓕꓲ ꓜꓴ ꓜꓴ ꓗꓪ ꓐꓰ ꓕꓲ ꓡꓰ ꓬꓰ ꓠ ꓔ ꓥ꓾ ꓕꓲ ꓡꓰ ꓬꓰ ꓠ ꓔ ꓥ꓾ ꓕꓲ ꓟ ꓣꓱꓽ ꓠ ꓔ ꓥ ꓐꓯ ꓠꓴ ꓟ ꓟꓽ ꓥ ꓥ꓿ ꓣꓳ ꓠꓲꓹ ꓫꓵˍ ꓟ ꓔꓯ ꓢꓻˍ ꓟ ꓔꓯ ꓖꓳ ꓡꓱ ꓢꓳ ꓣꓴˍ ꓟ ꓖꓳ ꓡꓱ ꓐꓯ꓿ ꓖꓳ ꓟ ꓑꓳꓸ ꓓꓴ ꓞꓲ ꓫꓵꓽ ꓕꓲ ꓟ ꓗꓪ ꓚꓳꓸ ꓠꓲ ꓮꓽ ꓘꓶꓸ ꓢꓳ ꓢꓻˍ ꓟ ꓕꓲ ꓟ ꓖꓳ ꓡꓱ ꓣꓴ ꓢꓲ ꓠꓲ ꓮ ꓟꓶ ꓣꓱꓽ ꓣꓱꓽ ꓔꓬ ꓠꓴ ꓟ ꓥꓳ꓿ ꓟꓲ ꓟꓲ ꓣꓱꓽ ꓣꓱꓽ ꓔꓬ ꓠꓴ ꓟ ꓥꓳ꓿ ꓕꓲ ꓟ ꓠꓴ ꓪꓽ ꓟꓽ ꓣꓱꓽ ꓟꓽ ꓓ ꓐꓯ ꓔꓱꓹ ꓫꓵꓽ ꓟꓽ ꓥ ꓐꓯ ꓓꓴ ꓟ ꓠꓯꓸ ꓟ ꓥ꓿ ꓣꓱꓽ ꓠꓬ free choice ꓢꓻˍ ꓟ ꓔꓯ ꓣꓱꓽ ꓣꓱꓽ ꓔꓬ ꓠꓴ ꓟ ꓥ ꓐꓷˍ꓿ ꓖꓳ ꓑꓳꓸ ꓓꓴ ꓠꓲ ꓢꓷꓸ ꓢ ꓟ ꓥ꓾ ꓢꓳ ꓢ ꓜꓽ ꓜꓲꓼˍ ꓟ ꓔꓯ ꓛꓳ ꓢꓲ ꓠꓲ ꓣꓱꓽ ꓢꓴ ꓬꓲ ꓓꓻ ꓬꓲ ꓙꓲꓽ ꓓꓴꓽ ꓙꓽ ꓗꓴꓸ ꓢꓴ ꓞꓳ ꓫꓵꓽ ꓥ ꓐꓷˍ ꓐꓯˍ ꓟ ꓔꓯ ꓣꓳ ꓡꓲ ꓢꓴ ꓐꓴ ꓠꓬ ꓖꓳ ꓡꓱ ꓫꓱꓹ ꓙꓳˍ ꓐꓷˍ꓿ ꓪꓽ ꓑꓳꓸ ꓓꓴ ꓠꓲ ꓕꓳ ꓶ ꓙꓳ ꓡ ꓟ ꓗꓪ ꓐꓰ ꓡꓲ ꓢꓴ ꓐꓴ ꓠꓬ ꓟꓬ ꓢꓶꓽ ꓒꓴ ꓡ꓾ ꓢꓷꓸ ꓡ ꓟꓳ ꓢꓷꓸ ꓡ ꓟꓳꓻ ꓡ꓾ ꓢꓲꓽ ꓫꓬ ꓕꓳ ꓶ ꓙꓳ ꓡ꓾ ꓪꓴ-ꓢ ꓔꓯ ꓢꓷꓸ ꓡ꓾ ꓟꓴꓽ ꓖꓪ ꓐꓳ ꓗꓴꓸ ꓡ꓾ ꓟꓴꓽ ꓖꓪ ꓖꓪ ꓗꓴꓸ ꓡ꓾ ꓡꓲ ꓢꓴ ꓥꓳꓽ ꓙꓱ ꓐꓳ ꓗꓴꓸ ꓡ ꓟ ꓠꓬ ꓕꓳ ꓶ ꓙꓳˍ ꓟ ꓗꓪ ꓐꓰ ꓥ ꓐꓷˍ ꓐꓯ ꓓꓴ ꓟ꓿ ꓖꓳ ꓟ ꓑꓳꓸ ꓓꓴ ꓕꓳ ꓶ ꓕꓲ ꓟ ꓟꓶ ꓣꓱꓽ ꓔꓬ ꓟ ꓕꓲ ꓟ ꓠꓽ ꓠꓲ ꓮꓽ ꓙꓵ ꓡꓲ ꓢꓴ ꓮꓽ ꓙꓵ ꓟ ꓔꓯ ꓗꓪꓽ ꓫꓵꓽˍ ꓟ ꓕꓲ ꓟ ꓥ ꓟ ꓑꓳꓸ ꓓꓴ ꓠꓲ ꓡꓲ ꓢꓴ ꓫꓵꓽ ꓦꓬꓼ ꓠꓬꓲ ꓐꓰ ꓕꓱ ꓟ ꓔꓯ ꓢꓪꓸ ꓓꓻ ꓥ ꓐꓯ ꓓꓴ ꓟ꓿ ꓮꓲ-ꓓꓲ-ꓬ ꓟ ꓐꓰ ꓮꓽ ꓢꓳ ꓐ ꓥ ꓢꓳ ꓐꓯ ꓗꓴꓸ ꓖꓶ ꓟ ꓥ꓿ ꓮꓲ-ꓓꓲ-ꓬ-ꓡꓲ-ꓢ ꓟ ꓐꓰ ꓣꓲ-ꓬ-ꓡꓲ-ꓢ ꓟ ꓔꓯ ꓑꓸ ꓢꓯꓼ ꓝꓲ ꓠꓲ ꓟꓲ ꓟꓲ ꓕꓱ ꓟ ꓬꓰ ꓠ ꓔ ꓥ ꓐꓯ ꓓꓴ ꓟ ꓣꓳ ꓟꓲ ꓟꓲ ꓬꓰ ꓔꓬ ꓓꓴ ꓟ ꓥ ꓡꓳ꓿ ꓮꓸ ꓫꓵ ꓑꓶꓸ ꓓꓴ ꓠꓲ ꓡꓲ ꓢꓴ ꓫꓵꓽ ꓦꓬꓼ ꓠꓬꓲ ꓠꓬ 2026 ꓘꓳꓼ 21 ꓘꓳꓼ ꓗꓪ 109 ꓘꓳꓼ ꓐꓯˍ ꓡ꓿ ꓮ ꓠꓹ ꓠꓴ ꓪꓽ ꓡꓲ ꓢꓴ ꓫꓵꓽ ꓦꓬꓼ ꓠꓬꓲ ꓐꓯ ꓠꓴ ꓟ ꓮꓽ ꓬꓲ ꓔ ꓠꓲ ꓪꓴꓸ ꓡꓰ ꓐꓯˍ ꓥ꓿ ꓕꓱ ꓟ ꓔꓯ ꓣꓳ ꓠ ꓠꓬꓲ ꓓꓴ ꓙꓳˍ꓿ ꓕꓱ ꓟ ꓕꓱ ꓡꓱ ꓫꓵꓽ ꓡꓲ ꓢꓴ ꓕꓳ ꓶ ꓠꓬꓲꓸ ꓑꓶꓸˍ ꓟ ꓡꓲ ꓢꓴ ꓕꓳ ꓶ ꓓꓳ ꓡ ꓟ ꓠꓬ 1917 ꓘꓳꓼ ꓕꓯ ꓕꓳ ꓶ ꓑꓶ ꓒꓬꓱꓼ ꓡ ꓡꓳ꓿ ꓬꓲ ꓗꓸ ꓚꓵˍ ꓟꓲ ꓙꓳˍ ꓡꓳ꓿ 1917 ꓘꓳꓼ ꓕꓽ ꓕꓳ ꓪꓽ ꓢꓴ ꓐꓹ ꓞꓲ ꓫꓵꓽ ꓟ ꓗꓪ ꓚꓳꓸ ꓠꓲ ꓙꓲꓳ-ꓩꓲ-ꓢ ꓕꓳ ꓚꓳꓹ ꓕꓲ ꓟ ꓔꓯ ꓒꓵꓽ ꓬꓲ ꓩꓴ ꓙꓰ ꓕꓳ ꓑꓶ ꓠꓬꓲ ꓩꓴ ꓡ ꓠꓴ ꓟ ꓠꓬ 1917 ꓘꓳꓼ ꓔꓯ ꓠꓬꓲ ꓓꓳ ꓡ ꓐꓷ꓿ ꓬꓲ ꓗꓹ ꓚꓵ ꓠꓽ ꓠꓬ ꓫꓵꓽ ꓥ 2017 ꓘꓳꓼ ꓗꓪ 1027 ꓠꓬꓲ ꓗꓪ ꓐꓰ 28 ꓠꓬꓲ ꓗꓪ ꓛꓲ ꓓꓻ ꓓꓶ ꓟꓳꓻ ꓖꓳ ꓟꓴꓽ ꓗꓪ ꓡꓱ ꓟꓲ ꓟꓴꓽ ꓗꓪ ꓔꓬ ꓟ ꓡꓲ ꓢꓴ ꓗꓳ ꓣꓴ ꓕꓲ ꓘꓳ ꓞꓳ ꓐꓴ ꓠꓬ 100 ꓘꓳꓼ ꓐꓬ ꓟ ꓙꓳ-ꓐꓲ-ꓡꓲ ꓓꓽ ꓟ ꓔꓯ ꓬꓰ ꓗꓳ꓿ ꓖꓳ ꓗꓪ ꓠꓬ ꓣꓳ ꓟꓸ ꓟ ꓡꓰ ꓔꓬ ꓟꓽ ꓢꓲ ꓟꓳ꓿ ꓣꓳ ꓟꓸ ꓟ ꓢꓲ ꓔꓬ ꓡꓰ ꓗꓪ ꓔꓬ ꓥꓳ ꓐꓯ ꓓꓴ ꓟ ꓠꓬ ꓟ ꓥ꓿ ꓮ ꓬꓲ ꓔ ꓠꓲ 109 ꓘꓳꓼ ꓬꓰ ꓐꓯ ꓓꓽ ꓙꓰ ꓟꓸ ꓟ ꓔꓯ ꓖꓶ ꓠ ꓠꓬꓹ ꓖꓶ ꓥꓳ ꓐꓯ ꓓꓴ ꓟ꓿ ꓕꓱ ꓟ ꓥꓳ ꓫꓵ 100 ꓘꓳꓼ ꓑꓯꓹ ꓟ ꓬꓰ ꓓꓴ 2017 ꓘꓳꓼ ꓟ ꓔꓯ ꓕꓱ ꓟ ꓠꓬ ꓬꓲ ꓗꓹ ꓚꓵ ꓕꓲ ꓟ ꓠꓬꓲ ꓟ ꓕꓲ ꓟ ꓠꓽ ꓠꓲ ꓳ ꓘꓳꓼ ꓟ ꓔꓯ ꓔꓲ 2017 ꓘꓳꓼ ꓟ ꓔꓯ ꓔꓲ ꓠꓲ 12 ꓦ ꓟ 15 ꓠꓬꓲ ꓗꓪ ꓐꓰ 18 ꓠꓬꓲ ꓔꓯ ꓟꓶ ꓙꓲ ꓠꓽ ꓡꓳ ꓒꓱ ꓟꓬ ꓟ ꓗꓴꓷꓼ ꓡꓲ ꓢꓴ ꓗꓹ ꓟꓬꓽ ꓐꓰ ꓡꓲ ꓒꓲꓼ ꓜꓴ ꓚꓰ ꓗꓪ ꓐꓰ ꓧꓳꓽ ꓬꓲꓼ ꓢꓲ ꓠꓲ ꓗꓴꓷꓼ ꓚꓰ ꓡꓲ ꓗꓴꓷꓼ ꓗꓪ ꓐꓰ ꓔ ꓡ ꓢꓲ ꓠꓲ ꓡꓲ ꓢꓴ ꓐꓴ ꓜꓲꓼ ꓡ ꓢꓲ ꓠꓲ ꓡꓲ ꓢꓴ ꓕꓳ ꓶ 100 ꓘꓳꓼ ꓐꓬ ꓟ ꓫꓸ ꓟꓳ ꓑꓰꓽ ꓓꓽ ꓟ ꓖꓳ ꓡꓰ ꓜꓲꓼ ꓓꓴ ꓓꓽ ꓟ ꓖꓳ ꓡꓰ ꓬꓰ ꓗꓹ ꓟ ꓥ ꓡꓳ꓿ ꓕꓱ ꓟ ꓠꓬ ꓬꓲ ꓙꓱꓽ ꓟ ꓥꓳ ꓕꓱ ꓖꓳ ꓟ ꓗꓪ ꓐꓰ ꓝꓸ ꓡ ꓠꓬ ꓮ ꓟꓶ ꓣꓳ 109 ꓘꓳꓼ ꓐꓲ ꓡꓰ ꓟ ꓥ ꓪ꓿ 2026 ꓘꓳꓼ ꓠꓽ ꓠꓬ ꓮ ꓟꓶ 109 ꓘꓳꓼ ꓖꓳ ꓡꓰ ꓐꓲ ꓣꓳ ꓫꓵꓽ ꓥ꓿ ꓖꓳ ꓟ ꓑꓶꓸ ꓓꓴ ꓠꓲ 109 ꓧꓪ ꓟ ꓡꓲ ꓢꓴ ꓫꓵꓽ ꓦꓬꓼ ꓠꓬꓲ ꓔꓯ ꓠꓬꓲꓸ ꓠꓬꓲ ꓣꓳ ꓬꓰ ꓔꓬ ꓟ ꓥ ꓡꓳ꓿ ꓠꓯꓸ ꓦꓬꓼ 2027 ꓘꓳꓼ ꓗꓪ ꓠꓽ ꓠꓲ 110 ꓧꓪ ꓟ ꓡꓲ ꓢꓴ ꓫꓵꓽ ꓦꓬꓼ ꓠꓬꓲ ꓔꓯ ꓣꓱꓽ ꓬꓰ ꓓꓴ ꓥꓳ꓿ ꓕꓱ ꓗꓪ ꓣꓳ ꓮ ꓔꓯ ꓙ ꓟ ꓠꓳꓸ ꓫꓵꓽ ꓕꓲ ꓟ ꓥꓳ ꓡꓰ ꓖꓳ ꓡꓱ ꓗ ꓡ ꓗꓪ ꓕꓱ ꓟ ꓔꓯ ꓐꓶꓹ ꓙ ꓜꓲꓼ ꓠꓹ ꓟ ꓐꓱ ꓶ ꓔꓯ ꓥꓳ꓿ ꓦꓵꓻ ꓦꓬꓼ ꓠꓬꓲ ꓟꓲ ꓟꓲ ꓠꓴ ꓦꓵꓻ ꓦꓬꓼ ꓠꓬꓲ ꓬꓰ ꓕꓯ ꓧꓶꓸ ꓕꓯ ꓕꓽ ꓠꓴ ꓟꓽ ꓬꓰ ꓗꓳꓸ ꓡ꓿ ꓖꓳ ꓡꓱ ꓥ ꓟꓲ ꓠꓴ ꓮ ꓟꓶ ꓚꓲ ꓠꓲ ꓓꓴꓽ ꓙꓽ ꓢꓲ ꓬꓰ ꓠꓬ ꓠꓴ ꓘꓳꓼ ꓟ 35 ꓘꓳꓼ ꓐꓬ ꓕꓽ ꓠꓬ 35 ꓘꓳꓼ ꓔꓲ ꓠꓲ ꓖꓳ ꓡꓱ ꓢꓲ ꓡꓲ ꓐꓣꓷꓼ ꓟꓽ ꓣꓱꓸ ꓫꓵꓽ ꓥ꓿ ꓖꓳ ꓟ ꓡꓰ ꓐꓰ ꓥꓳ ꓟꓲ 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 ꓣꓳ ꓬꓰ ꓔꓬ ꓟ ꓠꓬ 109 ꓧꓪ ꓐꓲ ꓬꓰ ꓟ ꓑꓶꓸ ꓓꓴ ꓠꓲ ꓣꓳ ꓢꓲ ꓡꓲ ꓐꓣꓷꓼ 109 ꓘꓳꓼ ꓐꓲ ꓬꓰ ꓟ ꓑꓶꓸ ꓓꓴ ꓣꓳ ꓬꓰ ꓔꓬ ꓫꓵꓽ ꓥ ꓐꓯ ꓓꓴ ꓟ ꓠꓯ ꓕꓲ ꓘꓳꓼ ꓟꓲ ꓠꓬꓲ ꓕꓲ ꓘꓳꓼ ꓣꓱꓸ ꓫꓵꓽ ꓟ ꓥ꓿ ꓧꓶꓸ ꓕꓯ ꓡꓰ ꓙꓳ ꓖꓴ ꓟ ꓔꓯ ꓮ ꓟꓶ ꓙꓲ ꓠꓲ ꓣꓳ ꓟꓲ ꓟꓲ ꓕꓲ ꓗꓪ ꓢꓲ ꓡꓲ ꓐꓣꓷꓼ ꓣꓱꓸ ꓫꓵꓽ ꓥ ꓐꓯ ꓓꓴ ꓟ ꓑꓶꓸ ꓓꓴ 109 ꓧꓪ ꓟ ꓣꓳ ꓡꓲ ꓢꓴ ꓫꓵꓽ ꓦꓬꓼ ꓠꓬꓲ ꓥ ꓡꓳ ꓐꓯ ꓟ ꓔꓯ ꓕꓱ ꓡꓱ ꓐꓰ ꓒꓶꓻ ꓫꓵꓽ ꓠꓲꓹ ꓫꓵˍ ꓡꓳ꓿ ꓮ ꓟꓶ ꓡꓲ ꓢꓴ ꓫꓵꓽ ꓦꓬꓼ ꓠꓬꓲ ꓑꓯꓹ ꓬꓰ ꓕꓯ ꓕꓲ ꓘꓹ ꓕꓲ ꓟꓴꓽ ꓗꓪ ꓡꓲ-ꓢꓴ ꓫꓵꓽ ꓦꓬꓼ ꓠꓬꓲ ꓑꓯꓽ ꓬꓰ ꓗꓳ ꓟꓶ ꓓꓰ ꓒꓴ ꓢꓲ ꓠꓬꓲ ꓕꓯꓽ ꓢꓲ ꓗꓪ ꓙꓳˍ ꓟ ꓦ ꓐꓱꓽ ꓔꓯ ꓜꓯꓻ ꓜꓳꓽ ꓡꓰ ꓠꓹ ꓟ ꓐꓰ ꓝꓮꓲ ꓠꓬ ꓣꓳ ꓔꓬ ꓟ ꓟꓴꓽ ꓗꓪ ꓬꓰ ꓐ ꓡ ꓟ ꓬꓲ ꓫꓵꓽ ꓬꓲ ꓙꓵꓽ ꓔꓯ ꓣꓳ ꓮ ꓡꓲ ꓫꓵꓽ ꓛꓸ ꓐꓷˍ ꓟ ꓔꓯ ꓛꓳ ꓢꓲ ꓠꓲ ꓣꓳ ꓕꓯ ꓟ ꓑꓮꓲ ꓕꓯ ꓟ ꓬꓰ ꓠ ꓔ ꓥ꓿ ꓡꓲ-ꓢꓴ ꓫꓵꓽ ꓦꓬꓼ ꓠꓬꓲ ꓗꓪ ꓦ ꓐꓬꓱꓽ ꓓꓽ ꓟ ꓖꓪ ꓙꓳ ꓡꓳ꓿ ꓕꓱ ꓟ ꓠꓬ ꓮꓽ ꓢꓳ ꓐꓯ ꓗꓴꓸ ꓙꓳ ꓢ ꓟ ꓥꓳ ꓟꓽ ꓥ꓿ ꓕꓱ ꓟ ꓠꓬ ꓙ ꓩ ꓥꓳ꓿ Identity, solidarity and empowerment ꓐꓯ ꓠꓴ ꓟ ꓢ ꓫꓵꓽ ꓕꓱ ꓡꓰ ꓙꓳˍ ꓥ꓿ ꓕꓱ ꓟ ꓗꓪ ꓮꓲ-ꓓꓯ-ꓔꓲ ꓐꓯ ꓠꓴ ꓟ ꓗꓪ ꓮ ꓔꓯ ꓙ ꓓꓴꓽ ꓙ ꓠꓬꓲ ꓓꓴ ꓥ꓿ ꓕꓱ ꓐꓲ-ꓡꓲ-ꓩ ꓣꓳ ꓮꓸ ꓫꓵ ꓔꓯ ꓙꓵꓽˍ ꓠꓬꓲ ꓦꓲ-ꓢꓲ-ꓕꓲ-ꓣꓲ ꓚ ꓟꓲ ꓚ ꓟꓲ ꓔꓯ ꓣꓳ ꓚ ꓠꓹ ꓔ ꓥ ꓟꓽ ꓥ꓿ ꓚ ꓟꓲ ꓟꓽ ꓙꓳ ꓕꓽ ꓠꓬ ꓫꓵꓽ ꓟꓶꓽ ꓬꓰ ꓥꓳ ꓐꓯ ꓓꓴ ꓟ ꓢ ꓘꓹ-ꓛꓬ ꓣꓳ ꓡꓲ ꓒꓲ ꓣꓳ ꓮꓸ ꓫꓵ ꓬꓰ ꓫꓱ ꓚ ꓕꓱ ꓟ ꓔꓯ ꓣꓳ ꓬꓲ ꓚ ꓠꓹ ꓔ ꓑꓽ-ꓢꓲ-ꓠꓯ-ꓡꓲ-ꓔꓲ ꓕꓱ ꓟ ꓧꓳꓹ ꓪ ꓐꓯ ꓠꓬꓲ ꓔꓯ ꓮ-ꓕꓲ-ꓚꓴ ꓡꓯ-ꓖꓴ-ꓫ ꓥꓳ ꓫꓵ ꓕꓱ ꓟ ꓣꓳ ꓧꓶꓸ ꓫꓸ ꓕꓱ ꓠꓹ ꓔ ꓥ꓿ ꓢ ꓢꓲ-ꓔꓯ ꓔꓯ ꓕꓽ-ꓓꓲ-ꓫꓲ-ꓠꓯ ꓣꓳ ꓡꓲ ꓒꓲ ꓣꓳ ꓗꓸ ꓟꓲ ꓕꓲ ꓡꓱ ꓫꓵ ꓚꓵ ꓦꓳ-ꓐꓲ ꓟ ꓥ꓿ ꓮꓲ-ꓓꓯ-ꓔꓲ ꓗꓪ ꓕꓲ ꓠꓬꓲ ꓫꓵ ꓙꓳˍ ꓥ꓿ ꓕꓲ ꓟ ꓐꓰ ꓜꓯꓼ ꓬꓰ ꓠꓹ ꓟ ꓣꓳ ꓑꓯꓽ ꓬꓰ ꓠꓹ ꓟ ꓥ ꓡꓳ ꓐꓯ ꓓꓴ ꓟ ꓕꓱ ꓡꓰ ꓪꓴꓸ ꓖꓶ ꓠꓲꓹ ꓫꓵˍ꓿ ꓝꓮꓲ ꓠꓬꓲ ꓟ ꓕꓲ ꓟ ꓗꓪ ꓠꓲ ꓢꓳ-ꓡꓲ-ꓓ-ꓣꓷ-ꓔꓲ ꓗꓪ ꓮꓸ ꓫꓵ ꓙꓳˍ ꓔꓯ ꓩꓯ-ꓡꓳ-ꓫꓵ ꓢꓳ-ꓡꓲ-ꓓ-ꓣꓷ-ꓔꓲ ꓣꓳ ꓬꓲꓻ ꓙ ꓡꓯꓽ ꓘꓳˍ ꓟ ꓠꓬꓲ ꓮꓸ ꓫꓵ ꓙꓳ ꓠꓹ ꓔ꓾ ꓙ ꓡꓯꓽ ꓘꓳˍ ꓟ ꓣꓳ ꓙꓳ ꓠꓹ ꓔ ꓟ ꓥ꓿ ꓣꓳ ꓕꓲ ꓦꓲ ꓮ-ꓟꓷ-ꓣꓲ-ꓗ ꓗꓪ ꓠꓬꓲ ꓠꓬꓲ ꓡ ꓧꓪ ꓠꓯ ꓟ ꓥ꓿ ꓕꓲ ꓦꓲ ꓔꓴ ꓗꓷ ꓡ ꓪ ꓔ ꓣꓳ ꓙ ꓡꓯꓽ ꓘꓳˍ ꓟ ꓟꓽ ꓙꓳ ꓕꓯ ꓠꓬꓲ ꓛꓲ ꓛꓲ ꓙ ꓗꓳ ꓡꓰ ꓗꓹ ꓬꓰ ꓥ꓿ ꓥꓪ ꓑꓳꓸ ꓠꓴ ꓙ ꓡꓯꓽ ꓘꓳ ꓓꓴ ꓟ ꓠꓬꓲ ꓮꓽ ꓘꓶꓸ ꓣꓳ ꓬꓲꓼ ꓪꓯꓼ ꓝꓲ ꓡꓯ꓿ ꓚꓵ ꓫꓬꓻ-ꓡꓲ ꓟꓬꓱ ꓟꓲ ꓟꓲ ꓕꓱ ꓟ ꓣꓳ ꓡꓯꓼ ꓕꓲ ꓬꓰ ꓔꓬ ꓡꓳ ꓟꓽ ꓬꓰ ꓔꓬ ꓬꓰ ꓔꓬ ꓡꓳ꓿ ꓣꓳ ꓮ ꓕꓲ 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 ꓦ ꓕꓲ ꓦꓲ ꓕꓲ ꓖ ꓚꓴ ꓠꓬꓲ ꓮ ꓔꓯ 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 ꓡ ꓓꓴ ꓟ ꓔꓯ ꓗꓪ ꓮꓸ ꓫꓵ ꓜꓽ ꓡꓰ ꓜꓽ ꓖꓴ ꓟꓽ ꓓ ꓟ ꓥ ꓔꓯ ꓗꓪ ꓳ ꓛꓬꓽ ꓟ ꓡꓰ ꓠꓬ ꓟꓯꓹ ꓫꓵ ꓕꓱ ꓡꓰ ꓜꓽ ꓪ ꓥ ꓐꓯ ꓓꓴ ꓟ ꓠꓬ ꓥ ꓠꓯ ꓫꓬꓻ-ꓡꓲ ꓟꓬꓱ ꓕꓱ ꓟ ꓣꓳ ꓡꓯꓸ ꓔꓱꓹ ꓣꓳ ꓬꓰ ꓔꓬ ꓠꓴ ꓟ ꓛꓬ-ꓣꓲ-ꓔꓲ ꓖꓴ ꓬꓲꓻ ꓙ ꓡꓯꓽ ꓘꓳˍ ꓟ ꓟ ꓥ꓿ ꓝꓮꓲ ꓠꓬꓲ ꓮ-ꓡꓯ-ꓬ ꓬꓰˍ ꓟ ꓕꓲ ꓜꓴ ꓗꓸ ꓠꓯꓸ ꓕꓲ ꓜꓴ ꓙ ꓡꓯꓽ ꓘꓳˍ ꓟ ꓬꓴ-ꓠꓲ-ꓔꓲ ꓕꓲ ꓠꓲꓹ ꓕꓲ ꓪꓽ ꓒꓬꓱꓼ ꓡ ꓝꓲˍ ꓟ ꓔꓯ ꓟꓳꓸ ꓓꓴꓽ ꓙꓽ ꓔꓯ ꓚꓵ ꓮꓽ ꓟꓯꓹ ꓙꓳˍ ꓥꓪ ꓕꓱ ꓮꓽ ꓙꓵ ꓠꓬꓲ ꓟꓽ ꓐꓯ ꓠꓬꓲ ꓥ ꓬꓲ ꓙꓵꓽ ꓪ ꓘꓶ ꓗꓹ ꓪꓯꓼ ꓔꓯ ꓕꓯ support agreement solidarity ꓗꓪ ꓕꓲ ꓠꓬꓲ ꓫꓵꓽ ꓣꓳ ꓬꓰ ꓠ ꓔ ꓥ ꓐꓯ ꓠꓴ ꓟ empowerment ꓪꓴꓽ ꓟꓴ ꓡ ꓚꓱꓹ ꓗꓪ ꓢꓯꓼ ꓕꓴ ꓠꓹ ꓟ ꓐꓱ ꓠꓽ ꓠꓯ ꓕꓱ education ꓔ ꓪꓽ ꓘꓶꓻ ꓬꓰ ꓔ ꓢꓷꓸ ꓠꓲꓹ ꓚꓱꓹ ꓗꓪ ꓢꓷꓸ ꓠꓲꓹ ꓚꓱꓹ ꓗꓪ ꓣꓳ ꓢꓯꓼ ꓕꓴ ꓠꓹ ꓟ ꓥ ꓡꓳ꓿ ꓮ ꓟꓶ ꓕꓲ ꓛꓲ ꓗꓪ ꓠꓬ ꓢꓷꓸ ꓠꓲꓹ ꓟꓽ ꓙꓳ ꓕꓯ ꓠꓬ ꓟꓽ ꓓ ꓟ ꓥ꓿ ꓣꓳ ꓡꓲ ꓢꓴ ꓐꓴ ꓠꓬ ꓮꓽ ꓘꓶꓸ ꓢꓷꓸ ꓒ ꓗꓴꓸ ꓒ ꓔꓬ ꓜꓽ ꓘꓹ ꓒ ꓗꓳ ꓟꓴꓽ ꓗꓪ ꓟꓽ ꓥ ꓢꓴ ꓟꓽ ꓛꓲ ꓠꓬꓲꓸ ꓫꓵꓽ ꓗꓪ ꓬꓲꓻ ꓙꓬ ꓡꓰ ꓠꓲ ꓬꓲꓻ ꓙꓬ ꓠꓯꓸꓼ ꓗꓪ ꓖꓲ ꓑꓶꓸ ꓢꓴ ꓪꓽ ꓙꓱꓽ ꓪꓽ ꓚ ꓠꓯꓸ ꓢꓴ ꓬꓸ ꓒꓲꓽ ꓬꓸ ꓙ ꓢꓴ ꓟꓽ ꓖꓲ ꓠꓬꓲꓸ ꓫꓵꓽ ꓗꓪ ꓡꓰ ꓣꓳ ꓡꓰ ꓢꓴ ꓠꓬ ꓖꓲ ꓑꓶꓸ ꓥ꓿ ꓖꓳ ꓡꓱ ꓥ ꓟꓲ ꓮ ꓟꓶ ꓠꓽ ꓠꓲ ꓜꓶꓻ ꓫꓵꓽ ꓕꓱ ꓟ ꓔꓯ ꓡꓶꓸ ꓠ ꓔ ꓥ ꓔꓯ ꓟ ꓥ꓿ ꓮ ꓟꓶ ꓠꓬ ꓖꓳ ꓡꓱ ꓠꓬ ꓮꓽ ꓘꓶꓸ ꓜꓽ ꓪ ꓟꓽ ꓓ ꓣꓳ꓿ ꓮ ꓟꓶ ꓠꓬ ꓗꓴꓷꓼ ꓙꓲˍ ꓟ ꓗꓴꓷꓼ ꓗꓪ ꓛꓲ ꓡ ꓢꓲ ꓠꓲ ꓢꓷꓸ ꓠꓲꓹ ꓟꓴ ꓕꓲ ꓟ ꓗꓪ ꓣꓳ ꓟꓽ ꓢꓳ ꓪ ꓡꓰ ꓠꓬ ꓖꓪ ꓧꓪ ꓙꓽ ꓧꓪ ꓓꓳ ꓠꓹ ꓟ ꓠꓬ ꓮ ꓟꓶ ꓠꓬ ꓟꓽ ꓓ ꓟ ꓥ꓿ ꓖꓪ ꓑꓳꓸ ꓠꓲ ꓢꓷꓸ ꓠꓲꓹ ꓔꓯ ꓣꓳ ꓮꓽ ꓘꓶꓸ ꓢꓳ ꓡꓯ꓿ ꓢꓷꓸ ꓠꓲꓹ ꓐꓯˍ ꓟ ꓕꓱ ꓟ ꓗꓪ ꓠꓽ ꓠꓲ ꓮꓽ ꓔꓯ ꓑꓰ ꓠꓬ ꓟ ꓔꓯ ꓐꓱ ꓫꓵꓽ ꓟ ꓥ꓿ ꓠꓴ ꓬꓲꓼ ꓤ ꓬꓲꓼ ꓓꓳꓽˍ ꓟ ꓢꓷꓸ ꓠꓲꓹ ꓕꓱ ꓟ ꓔꓯ ꓢꓳ ꓠ ꓔ ꓥ꓿ ꓮ ꓟꓶ ꓣꓳ ꓢꓴ ꓫꓵꓽ ꓔꓯ ꓣꓳ ꓡꓳꓸ ꓠꓬꓲ ꓠꓯ ꓒꓴꓽ ꓟꓽ ꓧꓪ ꓬꓰ ꓟꓴꓽˍ ꓟꓽ ꓖꓰ ꓬꓰ ꓟ ꓥ꓿ ꓦꓲ ꓘꓴꓽˍ ꓠꓬꓲˍ ꓬꓲ ꓕꓲ ꓫꓵꓽ ꓫꓵꓽ ꓬꓲ ꓢꓷꓸ ꓗꓴꓸ ꓔ ꓠꓹ ꓟꓲꓽ ꓟ ꓠꓲ ꓪꓴꓸ ꓡꓰ ꓬꓰ ꓠꓬ ꓤꓲ ꓠꓲ ꓬꓲ ꓢꓯꓸ ꓢꓯꓸ ꓪꓴꓸ ꓡꓰ ꓬꓰ ꓠꓬ ꓥ ꓐꓯ ꓓꓴ ꓟ ꓠꓯ꓿ ꓪ ꓔ ꓣꓳ ꓡꓲ ꓢꓴ ꓫꓵꓽ ꓐꓴ ꓖꓶˍ ꓟꓲ ꓖꓳ ꓟ ꓔꓯ ꓣꓳ ꓓꓴꓽ ꓙꓽ ꓠꓬꓲ ꓤꓲ ꓠꓲ ꓗꓳ ꓗꓪ ꓖꓬ ꓟ ꓮꓸ ꓙꓰ ꓗꓪ ꓡꓱꓼ ꓓꓴ ꓟ ꓔꓯ ꓠꓲ ꓣꓳ ꓮ ꓔꓯ ꓦ ꓤꓲ ꓠꓲ ꓮ ꓡꓲ ꓤꓲ ꓠꓲ ꓢꓷꓸ ꓠꓲꓹ ꓗꓪ ꓐꓰ ꓮ ꓡꓲ ꓧꓪ ꓙꓽ ꓡꓯ ꓐꓯ ꓐꓯ ꓓꓴ ꓟ ꓔꓯ ꓣꓳ ꓓꓴꓽ ꓙꓽ ꓓꓴ ꓬꓲ ꓡꓯ꓿ ꓕ-ꓣꓷ-ꓠꓲ ꓚꓴꓽ ꓬꓲ ꓢꓷꓸ ꓠꓲꓹ ꓙꓽ ꓜꓲ ꓠꓲꓹ ꓙꓽ ꓗꓴꓸ ꓠꓲꓹ ꓢꓳ ꓚꓱꓹ ꓪꓲ-ꓫꓲ ꓬꓴ ꓡꓲ-ꓓꓽ-ꓫꓲ ꓟꓽ ꓥ ꓕꓯ ꓐꓲ-ꓢꓲ-ꓠꓯꓸ ꓶꓻ ꓡꓯꓼ ꓬꓲ ꓚꓱꓹ ꓬꓲ ꓓꓴ ꓔꓯ ꓮꓽ ꓟꓯꓸ ꓙꓳˍ ꓥ꓿ ꓘꓳ-ꓩꓲ-ꓓꓯꓴ꓾ ꓲ-ꓓꓲ-ꓑꓯ-ꓓꓯꓴ ꓔꓯ ꓢꓴ-ꓕ-ꓣꓯ ꓪꓴꓽ ꓟꓴ ꓡ ꓟ ꓢꓯꓼ ꓧꓪꓸ ꓢꓯꓼ ꓓꓻ ꓟ ꓖꓳ ꓟ ꓑꓶꓸ ꓓꓴ ꓠꓲ ꓮꓽ ꓢꓳ ꓣꓳ identity, solidarity and environment ꓐꓯ ꓟ ꓲ-ꓑ-ꓪ-ꓟꓯ ꓐꓯ ꓟ ꓕꓲ ꓢ ꓟ ꓟ ꓗꓪ ꓠꓽ ꓠꓯ ꓣꓳ ꓮꓽ ꓟꓬꓹ ꓬꓲ ꓓꓴ ꓙꓳˍ ꓥ꓿ ꓕꓲ ꓟ ꓔꓯ ꓣꓳ ꓮ ꓡꓲ ꓫꓵꓽ ꓗꓪ ꓮ ꓡꓲ ꓬꓰ ꓗ ꓡꓯ ꓐꓯ ꓞꓳ ꓠꓲꓹ ꓕꓲ ꓘꓳꓼ ꓟ ꓔꓯ ꓣꓳ ꓮꓸ ꓫꓵ ꓛꓬ ꓐꓷˍ ꓐꓯ ꓠꓬ ꓣꓳ ꓛꓸ ꓓꓴ ꓟ ꓔꓯ ꓓꓵꓽ ꓙꓽ ꓢꓲ ꓣꓳ ꓖꓪ ꓙꓴ ꓖꓪ ꓟꓳ ꓢꓲ ꓠꓲ ꓣꓳ ꓐꓯ ꓬꓰ ꓠ ꓔꓳꓸ ꓫꓵꓽ ꓥ ꓐꓯ ꓓꓴ ꓟ ꓕꓱ ꓡꓱ ꓮ ꓔꓯ ꓙ ꓐꓯ ꓟꓸ ꓖꓶ ꓠꓲꓹ ꓫꓵˍ ꓠꓴ ꓟ ꓥ ꓡꓳ꓿ ꓝꓮꓲ ꓠꓬ ꓣꓳ ꓕꓳ ꓶ ꓣꓳ ꓟꓲ ꓓꓳꓽ ꓐꓯ ꓠꓴ ꓟ ꓕꓱ ꓟ ꓗꓪ ꓓꓴ ꓓꓴ ꓤ ꓮ ꓔꓯ ꓐꓯ ꓥꓳ ꓟ ꓥ꓿ ꓮ ꓒꓴ ꓮ ꓑ ꓐꓴ ꓠꓬ ꓪꓽ ꓚꓲ ꓪꓽ ꓐꓽ ꓪꓽ ꓑꓬ ꓗꓪ ꓔꓬ ꓗꓳꓸ ꓡ ꓢꓴ ꓥ ꓡꓳ꓿ ꓣꓳ ꓡꓲ ꓢꓴ ꓐꓴ ꓠꓬ ꓖꓳ ꓡꓱ ꓥꓳ꓿ ꓡꓲ ꓢꓴ ꓥꓳꓽ ꓔꓯ ꓬꓲ ꓪꓽ ꓫꓸ ꓒꓴꓽ ꓗꓴˍ ꓡꓳ꓿ ꓮꓽ ꓐꓽ ꓐꓴ ꓜꓶꓻ ꓗꓪ ꓛꓲ ꓡ ꓕꓯ ꓥ ꓟꓲ ꓬꓲ ꓪꓽ ꓠꓬ ꓮ ꓔꓯ ꓤ ꓓꓲ ꓟꓴꓽ ꓗꓪ ꓛꓲ ꓡꓳ꓿ ꓓꓲ ꓟꓴꓽ ꓗꓪ ꓛꓲ ꓡ ꓢꓲ ꓠꓲ ꓬꓲ ꓪꓽ ꓠꓬ ꓡꓲ ꓢꓴ ꓥꓳꓽ ꓔꓯ ꓫꓸ ꓒꓴꓽ ꓗꓴˍ ꓡꓳ꓿ ꓬꓲ ꓤ ꓬꓲ ꓠꓲ ꓐꓴ ꓔꓯ ꓣꓳ ꓡꓲ ꓢꓴ ꓥꓳꓽ ꓟꓸ ꓔ ꓡꓳ꓿ ꓥ ꓡꓯ꓿ ꓮ ꓟꓶ ꓠꓬꓲꓸ ꓠꓬꓲ ꓣꓳ ꓜꓶꓻ ꓗꓪ ꓓꓴꓽ ꓙꓽ ꓠꓬꓲ ꓓꓴ ꓬꓲ ꓡꓯ꓿ ꓣꓳ ꓓꓯ ꓠꓬ ꓔꓯ ꓗꓪ ꓘꓶꓸ ꓙꓲˍ ꓟ ꓔꓬ ꓢ ꓟ ꓗꓴꓷꓼ ꓗꓪ ꓣꓳ ꓓꓯ ꓧꓳꓽ ꓛꓲ ꓡ ꓪ꓿ ꓣꓳ ꓜꓶꓻ ꓠꓬ ꓡꓲ ꓢꓴ ꓥꓳꓽ ꓟ ꓫꓸ ꓕꓱ ꓗꓴꓸ ꓔ ꓡꓳ꓿ ꓣꓳ ꓡꓲ ꓢꓴ ꓥꓳꓽ ꓐꓰ ꓕꓳ ꓶ ꓔꓯ ꓝꓮꓲ ꓕꓲ ꓜꓶꓻ ꓗꓪ ꓖꓶ ꓐ ꓡ ꓔꓯ ꓣꓳ ꓮ ꓑ ꓐꓴ ꓣꓳ ꓮ ꓐꓽ ꓐꓴ ꓡꓰ ꓠꓲ ꓖꓳ ꓡꓱ ꓖꓶ ꓐ ꓡ꓿ ꓣꓳ ꓠꓽ ꓠꓲ ꓮ ꓟꓶ ꓕꓲ ꓗꓴꓷꓼ ꓗꓪ ꓛꓲ ꓡꓳ꓿ ꓣꓳ ꓢꓷꓸ ꓔ꓿ ꓝꓮꓲ ꓕꓲ ꓜꓶꓻ ꓗꓪ ꓣꓳ ꓡꓲ ꓢꓴ ꓥꓳꓽ ꓕꓳ ꓶ ꓟ ꓔꓯ ꓕꓱ ꓟ ꓔꓯ ꓣꓳ ꓣꓳ ꓤ ꓣꓳ ꓠꓱ ꓔꓯ ꓖꓶ ꓐ ꓡ ꓔ ꓐꓷˍ ꓐꓯ ꓠꓴ ꓠꓬꓲꓸ ꓠꓬꓲ ꓣꓳ ꓮ ꓐꓽ ꓮ ꓟ ꓐꓴ ꓮꓽ ꓘꓶꓸ ꓓꓴꓽ ꓙꓽ ꓓꓴ ꓬꓰ ꓡꓯ꓿ ꓟ ꓥ꓾ next generation ꓗꓪ ꓣꓳ ꓡꓲ ꓢꓴ ꓥꓳꓽ ꓫꓸ ꓕꓱ ꓗꓴꓸ ꓡ ꓠꓹ ꓟ ꓐꓱ ꓶ ꓠꓬ ꓠꓬꓲꓸ ꓠꓬꓲ ꓣꓳ ꓮ ꓐꓽ ꓮ ꓟ ꓐꓴ ꓶꓻ ꓙꓳˍ ꓥ ꓐꓯ ꓓꓴ ꓟ ꓔꓯ ꓥ ꓟꓯꓼ ꓕꓱ ꓡꓱ ꓐꓯ ꓠꓲꓹ ꓫꓵˍ ꓡꓳ꓿ ꓣꓳ ꓫꓵꓽ ꓫꓬ ꓕꓳ ꓗꓪ ꓥ ꓟꓯꓼ ꓕꓱ ꓡꓱ ꓙꓳˍ ꓐꓷ꓿ ꓕꓱ ꓮ-ꓐ-ꓡ-ꓦ ꓞꓲꓼ ꓤ ꓡꓰ ꓙꓽ ꓔꓯ ꓣꓳ ꓮ ꓔꓯ ꓓꓴꓽ ꓙꓽ ꓠꓬꓲ꓿ ꓮ-ꓐ-ꓡ-ꓦ ꓞꓲꓼ ꓤ ꓡꓰ ꓙꓽ ꓠꓬꓲ ꓮ-ꓐ-ꓡ-ꓦ ꓬꓲ ꓤ ꓬꓲ-ꓢ꓾ ꓬꓲ-ꓢ ꓬꓲ ꓤ ꓬ-ꓗꓴ꓾ ꓬ-ꓗꓴ ꓬꓲ ꓤ ꓞꓲ ꓠꓬꓲꓽ ꓣꓳ ꓬꓳ-ꓢꓷ ꓥꓳ ꓡꓰ꓿ ꓕꓲ ꓚ ꓗꓷ ꓕꓲ ꓚ ꓖꓳ ꓡꓰ ꓔꓬ ꓥꓳ꓿ ꓖꓳ ꓡꓱ ꓥ ꓟꓲ ꓬꓲ ꓪꓽ ꓥꓳꓽ ꓬꓲ ꓪꓽ ꓕꓳ ꓶ ꓬꓲ ꓪꓽ ꓬꓲ-ꓢꓷ-ꓡꓰ ꓗꓴꓷꓼ ꓡꓰ ꓟꓶꓽ ꓖꓴ ꓡꓰ ꓠꓲ ꓕꓲ ꓖ ꓕꓲ ꓟꓶ ꓢꓲ ꓡꓰ ꓖꓴ ꓡꓰ ꓠꓲ ꓬꓲ ꓪꓽ ꓕꓳ ꓶ ꓬꓲ ꓪꓽ ꓥꓳꓽ ꓔꓯ ꓬꓲ ꓪꓽ ꓫꓸ ꓔꓱ ꓢꓲ ꓠꓲ ꓕꓲ ꓧꓶꓸ ꓕꓲ ꓠꓲꓹ ꓕꓲ ꓪꓽ ꓟ ꓒꓬꓱꓼ ꓡ ꓝꓲˍ ꓡꓳ꓿ ꓕꓲ ꓟ ꓠꓬ ꓫꓬꓼ ꓗꓪ ꓐꓰ ꓒꓬꓱꓼ ꓡ ꓥ꓿ ꓥꓳꓽ ꓫꓵꓽ ꓕꓲ ꓟ ꓗꓪ ꓐꓰ ꓕꓲ ꓠꓲꓹ ꓕꓲ ꓪꓽ ꓟ ꓒꓬꓱꓼ ꓡꓳ ꓫꓵꓽ ꓥ ꓐꓯ ꓓꓴ ꓟ ꓠꓯꓸ ꓟ ꓥ꓿ ꓖꓳ ꓟ ꓑꓳꓸ ꓓꓴ ꓟꓲ ꓟꓲ ꓣꓳ ꓡꓲ ꓢꓴ ꓐꓴ ꓕꓲ ꓖ ꓕꓲ ꓟꓴ ꓕꓲ ꓗꓴꓷꓼ ꓕꓲ ꓟꓴ ꓗꓪ ꓔꓬ ꓥ ꓐꓰ ꓟꓲ ꓥꓳꓽ ꓫꓵꓽ ꓕꓲ ꓟ ꓗꓪ ꓐꓰ ꓕꓳ ꓶ ꓕꓲ ꓟ ꓗꓪ ꓐꓰ ꓕꓲ ꓠꓲꓹ ꓕꓲ ꓪꓽ ꓟ ꓒꓬꓱꓼ ꓡ ꓓꓻ ꓥ꓿ ꓖꓳ ꓟ ꓑꓳꓸ ꓓꓴ ꓕꓲ ꓟ ꓔꓯ ꓣꓳ ꓡꓲ ꓢꓴ ꓫꓵꓽ ꓦꓰꓼ ꓠꓬꓲ ꓐꓰ ꓕꓳ ꓬꓰ ꓔꓬ ꓓꓴ ꓟ ꓥ ꓡꓳ꓿ ꓖꓳ ꓟ ꓑꓳꓸ ꓓꓴ ꓠꓬ ꓮ ꓟꓶ ꓐꓯ ꓠꓲꓹ ꓫꓵˍ ꓓꓴ ꓟ ꓠꓬ ꓮ ꓟꓶ ꓣꓳ ꓬꓲ ꓙꓵꓹ ꓠꓬ ꓔꓯ ꓙꓳˍ ꓢ ꓐꓯ ꓓꓴ ꓟ ꓠꓯꓸ ꓟ ꓥ ꓣꓳ ꓜꓴꓻ ꓟ ꓮꓽ ꓘꓶꓸ ꓠꓽ ꓠꓲ ꓟꓽ ꓙꓳ ꓪ꓿ ꓮ ꓡꓲ ꓥ ꓐꓯ ꓕꓽ ꓢ ꓡꓲ ꓘꓳꓼ ꓮꓽ ꓓꓲꓽ ꓙꓳˍ ꓬꓲ ꓙꓵꓹ ꓟ ꓪꓴꓸ ꓡꓰ ꓓꓴꓽ ꓙꓽ ꓫꓸ ꓡꓳ꓿ ꓮ ꓟꓶ ꓣꓳ ꓤ ꓠꓴ ꓐꓴ ꓢ ꓡꓲ ꓘꓳꓼ ꓛꓲ ꓠꓬ ꓣꓳ ꓦꓲ ꓗꓪ ꓔꓬ ꓡꓳ꓿ ꓢ ꓡꓲ ꓘꓳꓼ ꓙꓽ ꓕꓯ ꓮ ꓟꓶ ꓬꓲ ꓪꓽ ꓞꓲ ꓔ ꓧꓪꓸ ꓡꓰ ꓢꓲ ꓠꓲ ꓘꓳ-ꓡꓲ-ꓫꓵ ꓗꓪ ꓓꓰꓽ ꓠꓬ ꓬꓲ ꓪꓽ ꓠꓬ ꓣꓳ ꓐꓰ ꓑ ꓕꓲ ꓟꓽ ꓔꓬ ꓡꓳ꓿ ꓟꓽ ꓔꓬ ꓡ ꓕꓯ ꓠꓬ ꓬꓲ ꓪꓽ ꓔꓯ ꓫꓸ ꓕꓱ ꓟꓽ ꓙꓲ ꓣꓳ꓿ ꓪꓴꓸ ꓕꓽ ꓠꓬ ꓬꓲ ꓪꓽ ꓠꓬ ꓧꓪꓽ ꓒꓴ ꓥꓳ ꓟ ꓔꓯ ꓫꓸ ꓕꓱ ꓔꓬ ꓡꓳ꓿ ꓟꓽ ꓥ꓿ ꓖꓳ ꓟ ꓑꓳꓸ ꓓꓴ ꓮ ꓟꓶ ꓕꓲ ꓠꓬꓲꓽ ꓢ ꓘꓳꓼ ꓬꓲ ꓘꓴꓽ ꓗꓪ ꓣꓳ ꓮꓽ ꓘꓶꓸ ꓢꓯꓼ ꓕꓵꓼ ꓣꓳ ꓡꓯ ꓮꓽ ꓐꓽ ꓟ ꓐꓴ ꓣꓳ ꓙꓽ ꓠꓴ ꓐꓴ ꓔꓯ ꓣꓳ ꓦꓲ ꓘꓴꓽ ꓗꓪ ꓙꓳ ꓠꓲ ꓪꓴꓸ ꓔꓴ ꓡꓯ ꓐꓯ ꓠꓴ ꓟ ꓠꓯꓸ ꓟꓽ ꓥ꓿ ꓮ ꓟꓶ 10 ꓘꓳꓼ ꓛꓲ ꓕꓲ ꓗꓪ 15 ꓘꓳꓼ ꓡꓳ ꓡꓳ꓿ ꓣꓳ ꓦ ꓡꓱ ꓡꓯꓼ ꓠꓬꓲ ꓗꓷ ꓟ ꓑꓳꓸ ꓓꓴ ꓠꓲ ꓮ ꓣꓳ ꓙꓽ ꓣꓳ ꓠꓲ ꓕꓲ ꓜꓲ ꓟ ꓮ ꓟꓶ ꓡꓲ ꓢꓴ ꓥꓳ ꓟꓽ ꓢꓷꓸ ꓖꓴ꓿ ꓳ ꓟ ꓡꓰ ꓟꓽ ꓛ ꓥ꓿ ꓙꓽ ꓠꓴ ꓛꓳ ꓫꓵꓽ ꓟꓽ ꓥ꓿ ꓮ ꓡꓲ ꓟꓽ ꓛ ꓣꓳ ꓮꓽ ꓐꓽ ꓟ ꓪꓴꓽ ꓛꓳ ꓫꓵꓽ ꓥ꓿ ꓖꓳ ꓟ ꓑꓳꓸ ꓓꓴ ꓠꓲ ꓕꓲ ꓟ ꓔꓯ ꓣꓳ ꓦꓲ ꓘꓴꓽ ꓗꓪ ꓐꓰ ꓪꓴꓸ ꓔꓴ ꓡꓯ꓿ ꓣꓳ ꓙꓽ ꓣꓳ ꓠꓲ ꓐꓴ ꓔꓯ ꓣꓳ ꓕꓳ ꓟ ꓥꓳꓽ ꓫꓵꓽ ꓟꓽ ꓟꓸ ꓡꓯ ꓐꓯ ꓓꓴ ꓥ ꓟꓲ ꓕꓱ ꓡꓱ ꓪꓴꓸ ꓖꓶ ꓠꓲꓹ ꓫꓵˍ ꓡꓳ꓿ ꓝꓮꓲ ꓠꓬꓲ ꓣꓳ ꓡꓲ ꓢꓴ ꓥꓳꓽ ꓔꓯ ꓟꓽ ꓥ ꓟꓴ ꓕꓲ ꓗꓪ ꓮꓽ ꓢꓯꓸ ꓟꓲ ꓟꓲ ꓣꓳ ꓖꓳ ꓡꓱ ꓬꓰ ꓠꓽ ꓟ ꓐꓱ ꓣꓳ ꓶꓻ ꓙꓳˍ ꓥ꓿ ꓗꓳꓸ ꓗꓸ ꓟ 2020 ꓘꓳꓼ ꓚꓲ ꓔ ꓟꓸ ꓒ ꓬꓲ ꓓꓲ ꓛꓬ ꓥ ꓟꓲ ꓕꓲ ꓧꓶꓸ ꓐꓯˍ ꓡꓳ꓿ ꓣꓳ ꓡꓲ ꓢꓴ ꓥꓳꓽ ꓟ ꓔꓯ ꓮꓽ ꓗꓸ ꓢꓲ ꓟꓲ ꓠꓽ ꓣꓳ ꓬꓰ ꓡꓯ ꓐꓯ ꓓꓴ ꓟ ꓠꓯꓸ ꓟꓽ ꓥ꓿ ꓕꓲ ꓟ ꓠꓬꓲ ꓬꓲ ꓚꓬ ꓥꓳ꓿ ꓮ ꓟꓶ ꓠꓬ AI ꓘꓰꓼ ꓗ ꓣꓳ ꓟꓽ ꓥ꓿ AI ꓥ ꓟ ꓑꓳꓸ ꓓꓴ ꓣꓳ AI ꓟ ꓔꓯ ꓣꓳ ꓡꓲ ꓢꓴ ꓥꓳꓽ ꓟ ꓟꓸ ꓠ ꓔ ꓥ ꓐꓯ ꓓꓴ ꓟ ꓠꓯꓸ ꓥ ꓡꓯ꓿ ꓖꓳ ꓕꓯ ꓣꓳ ꓠꓴ ꓮ ꓗꓪ ꓖꓰ ꓡꓰ ꓖꓰ ꓮ ꓗꓪ ꓖꓰ ꓠꓴ ꓡꓲ ꓢꓴ ꓥꓳꓽ ꓠꓯ ꓫꓸ ꓕꓱ ꓩꓴ ꓓꓽ ꓮꓽ ꓙꓵ ꓬꓲ ꓠꓲ ꓥꓳꓽ ꓟ ꓡꓶꓸ ꓩꓴ ꓡ ꓐꓴ ꓢꓲ ꓠꓲ ꓮꓽ ꓙꓵ ꓙ ꓡꓯꓽ ꓘꓳ ꓙꓽ ꓐꓯ ꓓꓴ ꓟ ꓠꓯꓸ꓿ ꓖꓳ ꓟ ꓑꓳꓸ ꓓꓴ ꓠꓲꓹ ꓠꓴ ꓟ ꓬꓲꓼ ꓙꓽ ꓠꓬꓲ ꓙꓽ ꓐꓴ ꓣꓳ ꓔꓯ ꓗꓪ ꓣꓳ ꓙꓽ ꓣꓳ ꓠꓲ ꓐꓴ ꓔꓯ ꓮꓽ ꓘꓶꓸ ꓟꓸ ꓢꓲ ꓠꓲ AI ꓟ ꓓꓰ ꓥ ꓟꓲ ꓣꓳ ꓡꓲ ꓢꓴ ꓥꓳꓽ ꓟ ꓟꓸ ꓪꓯꓼ ꓝꓲ ꓡꓯ ꓐꓯ ꓓꓴ ꓟ ꓕꓱ ꓡꓰ ꓢꓰ ꓖꓶ ꓠꓲꓹ ꓫꓵ ꓓꓴ ꓟ ꓥ ꓪ꓿ ꓖꓳ ꓟ ꓑꓳꓸ ꓓꓴ ꓠꓲ ꓣꓳ ꓕꓳ ꓶ ꓣꓳ ꓟꓲ ꓓꓳꓽ ꓐꓯ ꓟ ꓡꓰ ꓐꓰ ꓣꓳ ꓡꓲ ꓢꓴ ꓡꓲ ꓢꓴ ꓐꓯ ꓕꓯ ꓠꓬ ꓫꓵꓽ ꓥ ꓢ ꓫꓵꓽ ꓙꓳˍ ꓥ꓿ ꓡꓲ ꓢꓴ ꓐꓯ ꓟ ꓢꓷꓸ ꓡꓰ ꓓꓴ ꓮꓽ ꓘꓶꓸ ꓢ ꓓꓴ ꓟ ꓠꓲ ꓖꓪꓽ ꓫꓵꓽ ꓟ ꓥ꓿ ꓖꓪꓽ ꓫꓵꓽ ꓟ ꓠꓴ ꓖꓪꓽ ꓕꓯ ꓡꓲ ꓢꓴ ꓐꓯ ꓞꓲ ꓖꓪꓽ ꓕꓯ ꓓꓴ ꓟ ꓡꓲ ꓢꓴ ꓕꓲ ꓣꓳ ꓥꓳ꓿ ꓔ ꓟ ꓠꓬ ꓮꓽ ꓟ ꓥ ꓟꓲ ꓬꓲ ꓗꓴ ꓔ ꓡꓳ꓿ ꓳ ꓟ ꓓꓯꓽ ꓢ ꓮ ꓔꓯ ꓤ ꓫꓸ ꓔ ꓓꓴ ꓟ ꓠꓲ ꓫꓸ ꓕꓱˍ ꓟ꓾ ꓫꓸ ꓕꓱˍ ꓟ ꓠꓬ ꓮꓽ ꓙꓵ ꓢꓴ ꓠꓬ ꓫꓸ ꓕꓱ ꓟꓽ ꓐ ꓡ ꓥꓳ ꓡꓯ꓿ ꓳ ꓟ ꓓꓯꓽ ꓢ ꓬꓲ ꓐꓶ ꓠꓯꓸ ꓓꓴ ꓟ ꓠꓲ ꓣꓳ ꓕꓳ ꓐꓳˍ ꓟ ꓡꓲ ꓢꓴ ꓥꓳ ꓐꓳˍ ꓟ ꓟ ꓥ꓿ ꓖꓳ ꓟ ꓑꓳꓸ ꓓꓴ ꓠꓲ ꓣꓳ ꓐꓳ ꓐ ꓡ ꓗꓪ ꓛꓲ ꓣꓳ ꓢꓯꓼ ꓕꓴ ꓠ ꓔ ꓥ꓾ ꓣꓱꓽ ꓙ ꓠ ꓔ ꓥ ꓐꓯ ꓓꓴ ꓟ ꓠꓯꓸ ꓟ ꓥ꓿ ꓡꓳꓹ ꓬꓰ ꓟ ꓗꓪ ꓕꓲ ꓘꓶꓽ ꓤ ꓔꓲ ꓐꓯ ꓗꓹ ꓢ ꓠꓲ ꓕꓲ ꓟ ꓠꓲ ꓣꓳ ꓮ ꓟꓶ ꓣꓳ ꓡꓲ ꓢꓴ ꓫꓵꓽ ꓦꓬꓼ ꓠꓬꓲ ꓔꓯ ꓟꓲ ꓟꓲ ꓣꓳ ꓕꓲ ꓗꓪ ꓕꓲ ꓡꓰ ꓬꓲ ꓔꓬ ꓓꓴ ꓟ ꓠꓽ ꓠꓲ ꓣꓳ ꓮ ꓟꓶ ꓐꓶꓽ ꓗꓴꓷꓼ ꓗꓪ ꓛꓲ ꓡ ꓢꓴ ꓣꓳ ꓜꓴꓻ ꓟ ꓐꓶꓽ ꓗꓴꓷꓼ ꓗꓪ ꓠꓽ ꓠꓲ ꓮ ꓟꓶ ꓔꓯ ꓗꓪ ꓠꓽ ꓠꓲ ꓮ ꓡꓲ ꓗꓷ ꓬꓰ ꓥ ꓐꓯ ꓕꓽ ꓠꓲ ꓡꓲ-ꓢꓴ ꓐꓱ ꓶ ꓮꓽ ꓘꓶꓸ ꓣꓱꓽ ꓬꓯꓼ ꓡꓳ꓿ ꓕꓲ ꓦꓬꓼ ꓠꓬꓲ ꓟ ꓠꓯ ꓖꓳ ꓟ ꓑꓶꓸ ꓓꓴ ꓠꓲ ꓟꓲ ꓟꓲ ꓣꓳ ꓑꓰꓽ ꓕꓱ ꓟ ꓬꓰ ꓟ ꓥ ꓥ ꓡꓳ꓿ ꓕꓱ ꓡꓱ ꓢꓷꓸ ꓠꓲꓹ ꓙꓳ ꓒ ꓕꓳ ꓶ ꓐꓳ ꓒ ꓪꓴꓻ ꓠꓲ ꓕꓱ ꓡꓱ ꓚꓴꓽ ꓬꓲꓹ ꓖꓶ ꓔ ꓟ ꓙꓳ꓿ ꓐꓶꓽ ꓗꓴꓷꓼ ꓗꓪ ꓒꓱ ꓖꓰ ꓢꓴ ꓡꓲ-ꓢꓴ ꓐꓴ ꓠꓬ ꓮ ꓟꓶ 20 ꓘꓳꓼ ꓛꓲ ꓕꓽ ꓠꓲ ꓫꓵꓽ ꓟ ꓟꓶꓽ ꓬꓰ ꓥꓳ ꓙꓳ꓿ ꓖꓳ ꓡꓱ ꓐꓯ ꓐꓴ ꓕꓱ ꓟ ꓠꓬ ꓗꓹ ꓐꓯ ꓮ ꓡꓲ ꓕꓱ ꓡꓰ ꓢꓴ ꓕꓳ ꓑꓶ ꓑꓶ ꓕꓲ ꓟ ꓙꓳ ꓟ ꓗꓪ ꓗꓹ ꓡꓰ ꓐꓳ ꓦ ꓐꓯ꓿ ꓖꓳ ꓟ ꓑꓶꓸ ꓓꓴ ꓠꓬꓲꓸ ꓠꓬꓲ ꓣꓳ ꓟ 20 ꓘꓳꓼ ꓛꓲ ꓕꓽ ꓟꓶꓽ ꓬꓰ ꓥꓳ ꓐꓯ ꓟ ꓑꓶꓸ ꓓꓴ ꓠꓲ ꓕꓱ ꓟ ꓓꓰ ꓣꓳ ꓟ ꓟꓶꓽ ꓠꓹ ꓟ ꓙꓰ ꓣꓳ ꓶꓻ ꓙꓳ ꓥ꓿ ꓖꓳ ꓟ ꓑꓶꓸ ꓓꓴ ꓠꓬꓲꓸ ꓠꓬꓲ ꓣꓳ ꓕꓱ ꓡꓱ ꓬꓰ ꓔꓬ ꓓꓴ ꓟ ꓥ ꓡꓳ꓿ ꓡꓲ-ꓢꓴ ꓢꓰꓽ ꓦꓬꓼ ꓠꓬꓲ ꓔꓯ ꓡꓲ-ꓢꓴ ꓥ ꓔ ꓑꓳꓸ ꓕꓲ ꓘꓳꓼ ꓡꓰ ꓕꓲ ꓘꓳꓼ ꓕꓳ ꓬꓰ ꓠꓹ ꓟ ꓕꓱ ꓟ ꓠꓲ ꓣꓳ ꓔꓶ ꓙꓱꓽ ꓓꓽ ꓟ ꓥ ꓡꓳ꓿ ꓟ ꓥ꓿ ꓕꓱ ꓟ ꓔꓯ ꓫꓵ ꓕꓱ ꓟ ꓔꓯ ꓫꓵ ꓙꓲˍ ꓟ ꓡꓲ-ꓢꓴ ꓢꓰꓽ ꓦꓬꓼ ꓠꓬꓲ ꓟ ꓥ꓿ ꓕꓱ ꓟ ꓔꓯ ꓫꓵ ꓪꓽ ꓡꓯꓽ ꓘꓳ ꓠꓹ ꓟ ꓙꓳ ꓕꓽ ꓡ ꓠꓲ ꓟꓽ ꓪꓽ ꓟꓽ ꓐꓯ ꓠꓬ ꓟ ꓥ ꓣꓳ ꓥ ꓟꓲ ꓪꓽ ꓓꓳ ꓥꓳ꓿ ꓡꓲ-ꓢꓴ ꓦꓬꓼ ꓠꓬꓲ ꓕꓱ ꓟ ꓔꓯ ꓕꓱ ꓟ ꓔꓯ ꓫꓵ ꓙꓲˍ ꓟ ꓙꓳ ꓕꓽ ꓠꓲ ꓪꓽ ꓓꓳ ꓥꓳ꓿ ꓖꓳ ꓟ ꓑꓶꓸ ꓓꓴ ꓠꓬꓲ ꓣꓳ LND ꓡꓲ-ꓢꓴ ꓠꓲ-ꓫꓵ-ꓠꓷ ꓓꓰ ꓐꓯ ꓟ ꓑꓮꓲ ꓕꓲ ꓟ ꓔꓯ ꓠꓬ ꓮꓽ ꓢꓳ ꓬꓲ ꓪꓴꓸ ꓠ ꓕꓲ ꓔꓯ ꓐꓯ ꓗꓳꓸ ꓡ ꓟ ꓕꓲ ꓟ ꓔꓯ ꓮꓽ ꓘꓶꓸ ꓣꓳ ꓚꓬ ꓟ ꓑꓶꓸ ꓓꓴ ꓕꓲ ꓘꓶꓽ ꓔꓯ ꓐꓯ ꓩꓴ ꓡ ꓢꓲ ꓥꓳ꓿ LND ꓑꓮꓲ ꓠꓬ ꓡ ꓞꓳ ꓕꓲ ꓣꓳ ꓣꓳ ꓑ ꓔꓲ ꓕꓲ ꓟ ꓟ ꓦ ꓡꓱ ꓚꓱꓹ ꓕꓲ ꓜꓲ ꓜꓲ ꓗꓪ ꓐꓰ ꓧꓪ ꓟ ꓟꓽ ꓥ ꓥ ꓪꓲ-ꓫꓵ ꓦ ꓐꓱ ꓗꓪ ꓐꓰ ꓣꓳ ꓔꓯ ꓧꓳꓽ ꓙꓰ ꓔꓬ ꓝꓲ ꓡꓯ ꓐꓰ ꓕꓱ ꓡꓰ ꓐꓯ ꓠꓲꓽ ꓫꓸ ꓥ꓿ ꓝꓮꓲ ꓕꓲ ꓟ ꓠꓽ ꓠꓲ ꓮ ꓡꓲ ꓕꓲ ꓗꓴꓷꓼ ꓗꓪ ꓥ ꓟꓲ ꓘꓶꓻ ꓡꓶꓽ ꓓꓴ ꓟꓽ ꓙꓳ ꓙꓳ ꓣꓱꓽ ꓬꓰ ꓙꓲ ꓡ ꓠꓹ ꓟ ꓮꓸ ꓚꓵ ꓢꓴ ꓜꓽ ꓟꓳ ꓙ ꓓꓴ ꓬꓰ ꓡꓯ꓿ ꓣꓱꓽ ꓟ ꓬꓰ ꓣꓱꓽ ꓟ ꓬꓰ ꓐꓰ ꓓꓴꓽ ꓙꓽ ꓥ ꓟꓲ ꓟ ꓥ꓿ ꓣꓱꓽ ꓬꓰ ꓢꓴ ꓕꓱ ꓡꓱ ꓐꓰ ꓬꓰ ꓕꓯ ꓕꓲ ꓟ ꓔꓯ ꓣꓳ ꓕꓽ ꓙꓽ ꓘꓶꓽ ꓡꓯ꓿ ꓕꓲ ꓜꓴ ꓜꓴ ꓡꓰ ꓠꓱꓸ ꓐꓯꓼ ꓕꓲ ꓚꓱꓹ ꓚꓱꓹ ꓗꓪ ꓚꓵꓹ ꓧꓳꓽ ꓙꓰ ꓠꓹ ꓟ ꓬꓰ ꓟꓽ ꓓ꓿ ꓕꓲ ꓟ ꓔꓯ ꓥꓪ ꓠꓴꓽ ꓠꓬ ꓕꓱ ꓕꓲ ꓠꓬꓲ ꓔꓯ ꓡꓲ-ꓢꓴ ꓫꓵꓽ ꓐꓱ ꓶ ꓬꓲ ꓫꓳꓸ ꓫꓳ ꓚꓰꓼ ꓔ ꓟ ꓮꓽ ꓢꓳ ꓐꓯ ꓟ ꓡꓰ ꓐꓰ ꓮꓽ ꓐꓽ ꓦꓲ ꓗꓪ ꓣꓳ ꓜꓲ ꓡꓯꓽ ꓘꓳ ꓔꓯ ꓗꓹ ꓗꓹ ꓛꓲ ꓛꓲ ꓐꓰ ꓠꓲꓹ ꓟ ꓢ ꓢ ꓔꓬ ꓟ ꓡꓰ ꓐꓰ ꓟꓲ ꓟꓲ ꓕꓲ ꓕꓲ ꓦꓬꓼ ꓠꓬꓲ ꓕꓲ ꓟ ꓔꓯ ꓠꓬ ꓮ ꓡꓲ ꓕꓲ ꓟ ꓥ ꓠꓲ ꓠꓴ ꓡꓲ-ꓢꓴ ꓥ ꓕꓽ ꓠꓬ ꓜꓲꓼ ꓡꓯꓽ ꓘꓳ ꓔ ꓡꓯꓽ ꓘꓳ ꓝꓲ ꓠꓲ ꓣꓳ ꓡꓲ-ꓢꓴ ꓫꓵꓽ ꓐꓱ ꓶ ꓙꓲ ꓖꓴ ꓙꓳˍ ꓟ ꓮꓽ ꓘꓶꓸ ꓗꓹ ꓛꓲˍ ꓟ ꓮ ꓡꓲ ꓟ ꓡꓰ ꓔ ꓙꓲˍ ꓟ ꓮ ꓡꓲ ꓗꓴꓷꓼ ꓗꓪ ꓔꓬ ꓢꓴ ꓡꓰ ꓠꓲ ꓔ ꓙꓲˍ ꓟ ꓬꓲ ꓫꓱ ꓫꓱ ꓔꓯ ꓦꓬꓼ ꓕꓱ ꓡꓰ ꓬꓲꓻ ꓓꓴ ꓥ꓾ ꓕꓱ ꓡꓱ ꓬꓲꓻ ꓠꓬꓲ ꓫꓵꓽ ꓥ ꓐꓯ ꓓꓴ ꓟ ꓔꓯ ꓕꓱ ꓡꓱ ꓢꓷꓸ ꓖꓶ ꓠꓲꓹ ꓫꓵˍ ꓡꓳ꓿ ꓮꓽ ꓘꓶꓸ ꓫꓸ ꓟꓳ ꓪ ꓑ ꓙꓽ ꓢꓴ ꓮꓽ ꓙꓵ ꓢꓴ ꓕꓲ ꓢꓴ ꓗ ꓪꓴ-ꓢ ꓢꓲ ꓡꓲ ꓟ ꓪꓰ ꓛꓲ ꓑꓯꓹ ꓟꓶ ꓝꓲ ꓧꓪ ꓧꓪ꓿ ꓮꓽ ꓘꓶꓸ ꓠꓲꓹ ꓘꓪ ꓫꓵ ꓓꓴ ꓙꓳˍ ꓡꓳ꓿ ꓠꓲꓹ ꓘꓪ ꓫꓵˍ ꓡ ꓟꓽ ꓫꓵˍ ꓡ꓿ ꓬꓳ ꓕꓲ ꓦ ꓗꓴ ꓧꓪ ꓟ ꓡꓲ-ꓢꓴ ꓫꓵꓽ ꓦꓬꓼ ꓠꓬꓲ ꓮ ꓡꓲ ꓫꓵꓽ ꓗꓪ ꓐꓰ ꓣꓱꓽ ꓬꓰˍ ꓟ ꓬꓲ ꓚꓱꓹ ꓔꓯ ꓣꓳ ꓔꓲ ꓢꓲꓽ ꓢꓲ ꓐꓰ ꓤ ꓜꓲꓼ ꓡꓰꓳ ꓐꓰ ꓕꓱ ꓗꓪ ꓔꓬ ꓢꓴ ꓮꓽ ꓙꓵ ꓢꓴ ꓥ ꓟꓲ ꓕꓱ ꓡꓰ ꓥꓪ ꓤ ꓜꓲˍ ꓡꓳ꓿ ꓮꓳ-ꓡꓯ ꓗꓪ ꓛꓳꓽ ꓔꓬ ꓢꓴ ꓮꓽ ꓙꓵ ꓢꓴ ꓥ ꓟꓲ ꓤ ꓜꓲ ꓤ ꓜꓲ ꓡꓰ ꓐꓴ ꓥꓳ ꓐꓰ ꓕꓱ ꓡꓰ ꓙꓲˍ ꓡꓳ꓿ ꓖꓳ ꓟ ꓑꓶꓸ ꓓꓴ ꓠꓬꓲ ꓣꓳ ꓡꓲ-ꓢꓴ ꓫꓵꓽ ꓦꓬꓼ ꓠꓬꓲ ꓕꓱ ꓟ ꓔꓯ ꓢꓯꓼ ꓕꓴ ꓢꓲ ꓕꓱ ꓡꓱ ꓬꓰ ꓓꓳ ꓐ ꓡ ꓟ ꓧꓳꓽ ꓬꓲꓼ ꓖꓶ ꓢꓴ ꓓꓻ ꓒ ꓔꓯ ꓠꓬ ꓣꓳ ꓡꓯꓽ ꓗꓪ ꓔꓯ ꓒꓬꓽ ꓓꓶꓽ ꓖꓶ ꓡꓯ꓾ ꓡꓯꓽ ꓗꓪ ꓓꓶꓽ ꓓ ꓓꓶꓽ ꓢꓲ ꓠꓲ ꓣꓳ ꓓꓳꓹ ꓟꓴ ꓓꓴ ꓬꓰ ꓡꓯ꓿ ꓮꓽ ꓘꓶꓸ ꓫꓸ ꓟꓳ ꓪ꓿